2021 ꓘꓳꓼ 1 ꓦ ꓟ 2 ꓠꓬꓲ ꓢꓲ ꓒꓽ ꓛꓳꓼ ꓠꓬꓲ ꓟꓶꓼ ꓘꓶꓽ ꓗꓪ ꓙꓰ ꓢꓴ ꓔꓯ ꓧꓪ ꓧꓪ꓿ ꓪꓴ-ꓢ ꓣꓳ ꓐꓰ ꓔꓬ ꓟ ꓑꓶꓸ ꓓꓴ ꓮ ꓡꓲ ꓗꓪ ꓥ ꓟꓲ ꓪꓴ-ꓢ ꓬꓲ ꓔ ꓙ ꓟ ꓗꓪ ꓐꓰ ꓬꓲ ꓡꓳꓸ ꓙ ꓟ ꓗꓪ ꓐꓰ ꓬꓲ ꓢꓯꓼ ꓪꓽ ꓖꓶˍ ꓟ ꓗꓪ ꓐꓰ ꓣꓳ ꓘꓳ ꓫꓵꓽ ꓗꓪ ꓥ ꓟꓲ ꓧꓪꓸ ꓧꓪ ꓐꓰ ꓕꓱ ꓡꓱ ꓛꓲ ꓡ ꓟ ꓥꓳ꓿ ꓮ ꓡꓲ ꓠꓬꓲ ꓘꓳ ꓫꓵꓽ ꓗꓪ ꓛꓲ ꓡ ꓟ ꓐꓰ ꓕꓲ ꓡꓰ ꓠꓬꓲꓸ ꓠꓬꓲ ꓛꓳꓼ ꓠꓬꓲ ꓟ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓲ ꓕꓱ ꓡꓱ ꓟꓶˍ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓥ꓿ ꓝꓮꓲ ꓟꓽ ꓞꓲ ꓙꓲꓹ ꓖꓶ ꓡ ꓢꓴ ꓣꓳ ꓟꓸ ꓒ ꓔꓯ ꓥ ꓟꓲ ꓮꓽ ꓘꓶꓸ ꓐꓳ ꓟꓳ꓿ ꓮ ꓠꓬꓲ ꓟꓸ ꓟꓲ ꓣꓳ ꓟꓶꓼ ꓘꓶꓽ ꓗꓪ ꓓꓴꓽ ꓙꓽ ꓠꓲꓹ ꓫꓵˍ ꓟ ꓠꓬ ꓬꓳ-ꓦ ꓕꓳ 6 ꓕꓱ 39 ꓝꓲꓸˍ ꓐꓰ 40 ꓝꓲꓸ ꓗꓪ ꓔꓱꓹ ꓠꓬꓲ ꓢꓲ ꓠꓬꓲ ꓣꓳ ꓓꓴꓽ ꓙꓽ ꓠꓲꓹ ꓫꓵˍ ꓡꓳ꓿ ꓬꓳ-ꓦ ꓕꓳ 6 ꓕꓱ 39 ꓐꓰ 40 ꓝꓲꓸ ꓕꓲ ꓗꓪ ꓐꓰ ꓵ ꓩꓴ ꓡ ꓠꓲ ꓚꓲ ꓛꓬ ꓕꓳ ꓔꓯ ꓡꓳꓸ ꓠꓬꓲ ꓓꓴ ꓬꓰ ꓡꓯ꓿ ꓥꓪ ꓔꓯ ꓝꓲ ꓩꓴ ꓡ ꓢꓴ ꓬꓲ ꓠꓲꓹ ꓡꓶꓽ ꓠꓬ ꓬꓲ ꓡꓰ ꓥꓪ ꓔꓯ ꓖꓶ ꓔ ꓟ ꓮꓽ ꓙꓵ ꓕꓲ ꓣꓳˍ ꓟꓲ ꓟꓽ ꓒꓲꓼ ꓬꓰ ꓝꓲ ꓝꓲ ꓡꓳꓹ ꓬꓰˍ ꓟ ꓦꓬꓼ ꓠꓬꓲ ꓗꓪ ꓬꓲ ꓪꓽ ꓔꓯ ꓢꓯꓸ ꓬꓲꓼ ꓡ ꓝꓲ ꓠꓹ ꓟ ꓥ ꓡꓳ꓿ ꓮ ꓡꓲꓳ ꓐꓯ ꓠꓬ ꓮ ꓐꓲ ꓔꓯ ꓟꓳꓻ ꓢꓲ ꓬꓲ ꓔꓯ ꓙꓲ ꓢꓴ ꓥ ꓕ ꓑꓳꓸ ꓠꓬ ꓕꓲ ꓞꓲꓼ ꓕꓲ ꓑ ꓢꓯꓼ ꓟꓬ ꓟꓶ ꓠꓹ ꓟ ꓠꓽ ꓥꓪ ꓐꓹ ꓐ ꓠꓲꓹ ꓡꓶꓽ ꓥ ꓡꓳ꓿ ꓖꓳ ꓡꓱ ꓢꓲ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ ꓐꓯˍ ꓡꓳ꓿ ꓟꓸ ꓟꓲ ꓕꓱ ꓟ ꓗꓪ ꓐꓰ ꓣꓳ ꓓꓴꓽ ꓙꓽ ꓠꓲꓹ ꓫꓵˍ ꓟ ꓠꓬ ꓐꓹ ꓐ ꓪꓴ-ꓢ ꓠꓲꓹ ꓡꓶꓽ ꓕꓲ ꓟ ꓕꓱ ꓡꓱ ꓐꓯ ꓢꓲ ꓠꓲ ꓓꓴꓽ ꓙꓽ ꓠꓲꓹ ꓫꓵˍ ꓥ꓿ ꓮ ꓡꓲ ꓠꓬꓲ ꓐꓹ ꓐ ꓠꓲꓹ ꓡꓶꓽ ꓐꓯˍ ꓟ ꓠꓬ ꓢꓲ ꓫꓬ ꓕꓳ ꓶ ꓗꓪ ꓡꓳꓸ ꓠꓬꓲˍ ꓕꓯ ꓥ ꓠꓬ ꓣꓳ ꓓꓴꓽ ꓙꓽ ꓠꓬꓲˍ ꓕꓯ ꓐꓹ ꓐ ꓠꓲꓹ ꓡꓶꓽ ꓠꓬ ꓬꓲ ꓠꓲꓹ ꓟ ꓗꓪ ꓐꓹ ꓐ ꓪꓴ-ꓢ ꓬꓲ ꓠꓲꓹ ꓟ ꓥ ꓠꓬ ꓐꓹ ꓐ ꓪꓴ-ꓢ ꓡꓰ ꓓꓵꓽ ꓙꓽ ꓔ ꓟ ꓕꓱ ꓟ ꓥ ꓟꓲ ꓐꓹ ꓐ ꓠꓲꓹ ꓡꓶꓽ ꓥꓳ꓿ ꓝꓮꓲ ꓟꓽ ꓞꓲ ꓐꓹ ꓐ ꓠꓲꓹ ꓡꓶꓽ ꓠꓬ ꓬꓲ ꓬꓰ ꓒꓬꓱꓼ ꓡ ꓝꓲ ꓠꓲꓹ ꓫꓵˍ ꓟ ꓥ ꓡꓳ꓿ ꓬꓲꓼ ꓤ ꓠꓬꓲ ꓤ ꓐꓴ ꓝꓮꓲ ꓕꓲ ꓟ ꓠꓬ ꓬꓲ ꓚꓴꓽ ꓬꓰˍ ꓟꓲ ꓥꓳ꓿ ꓮ ꓠꓬꓲ ꓕꓱ ꓟꓬ ꓫꓵꓽ ꓔꓯ ꓣꓳ ꓓꓴꓽ ꓙꓽ ꓠꓬꓲˍ ꓕꓯ ꓥ ꓟꓲ ꓐꓹ ꓐ ꓠꓲꓹ ꓡꓶꓽ ꓐꓯˍ ꓟ ꓔꓯ ꓣꓳ ꓕꓱ ꓡꓱ ꓢꓷ ꓪ ꓓꓽ ꓥ꓿ ꓮ ꓡꓲ ꓠꓬꓲ ꓠꓬꓲ ꓣꓳ ꓠꓲꓹ ꓡꓶꓽ ꓐꓯˍ ꓕꓯ ꓣꓳ ꓤ ꓣꓳ ꓠꓱ ꓐꓴ ꓔꓯ ꓐꓰ ꓖꓳ ꓡꓱ ꓥꓳ ꓟꓽ ꓥ꓿ ꓣꓳ ꓠꓲꓹ ꓡꓶꓽ ꓔꓯ ꓬꓰ ꓝꓲ ꓠꓲꓹ ꓫꓵˍ ꓛꓳ ꓝꓲ ꓠꓲꓹ ꓫꓵˍ ꓐꓹ ꓐ ꓟꓹ ꓟ ꓡꓰ ꓓꓵꓽ ꓙꓽ ꓔ ꓟ ꓬꓲ ꓝꓲꓸ ꓠꓲꓹ ꓫꓵˍ ꓟ ꓕꓱ ꓟ ꓠꓽ ꓣꓳ ꓐꓹ ꓐ ꓟꓹ ꓟ ꓠꓲꓹ ꓡꓶꓽ ꓥꓳ꓿ ꓮ ꓠꓬꓲ ꓣꓳ ꓐꓹ ꓐ ꓪꓴ-ꓢ ꓠꓲꓹ ꓡꓶꓽ ꓥ ꓟꓲ ꓬꓲ ꓡꓰ ꓓꓵꓽ ꓙꓽ ꓔ ꓟ ꓬꓲ ꓡꓰ ꓬꓲ ꓝꓲꓸ ꓠꓲꓹ ꓫꓵˍ ꓟ ꓬꓲ ꓒꓬꓱꓼ ꓡ ꓝꓲ ꓠꓲꓹ ꓫꓵˍ ꓟ ꓝꓮꓲ ꓟꓽ ꓞꓲ ꓬꓲ ꓡꓰ ꓚꓴꓽ ꓬꓲꓹ ꓓꓶꓽ ꓔ ꓟ ꓮꓽ ꓙꓵ ꓠꓬ ꓐꓹ ꓐ ꓠꓲꓹ ꓡꓶꓽ ꓥ ꓐꓯ ꓠꓴ ꓟ ꓕꓱ ꓡꓱ ꓓꓵꓽ ꓙꓽ ꓓꓴ ꓙꓳˍ ꓥ꓿ ꓮ ꓡꓲ ꓠꓬꓲ ꓠꓬꓲ ꓟꓶ ꓘꓶꓽ ꓗꓪ ꓐꓹ ꓐ ꓠꓲꓹ ꓡꓶꓽ ꓠꓬ ꓮ ꓡꓲ ꓥ ꓟ ꓮ ꓡꓲ ꓙꓳˍ ꓥ ꓠꓬ ꓣꓳ ꓡꓰ ꓮ ꓡꓲ ꓛꓳ ꓠ ꓔ꓾ ꓣꓳ ꓡꓰ ꓮ ꓡꓲ ꓠ ꓔ꓾ ꓮ ꓡꓲ ꓠ ꓗꓹ ꓡ ꓐꓯˍ ꓟ ꓔꓯ ꓣꓳ ꓡꓯꓼ ꓫꓵ ꓖꓳ ꓡꓱ ꓓꓵꓽ ꓙꓽ ꓠꓲꓹ ꓫꓵˍ ꓥ꓿ ꓮ ꓠꓬꓲ ꓬꓲ ꓪꓴꓸ ꓕꓲ ꓘꓶꓽ ꓗꓪ ꓣꓳ ꓵ ꓗꓷ ꓟ ꓗꓪ ꓐꓹ ꓐ ꓠꓲꓹ ꓡꓶꓽ ꓠꓬ ꓕꓲ ꓣꓳˍ ꓟꓲ ꓟꓽ ꓒꓲꓼ ꓬꓰ ꓠꓹ ꓟ ꓐꓰ ꓕꓲ ꓞꓲꓼ ꓕꓲ ꓑ ꓢꓯꓼ ꓟꓬ ꓟꓶ ꓠꓹ ꓟ ꓥ ꓡꓳ꓿ ꓮ ꓠꓬꓲ ꓕꓲ ꓧꓪꓹ ꓕꓲ ꓧꓪꓹ ꓓꓵꓽ ꓙꓽˍ ꓕꓯ ꓮ ꓠꓬꓲ ꓠꓬꓲꓸ ꓠꓬꓲ ꓕꓲ ꓟꓲ ꓠꓯ ꓡꓱꓸꓼ ꓟ ꓡ ꓞꓳ ꓮꓽ ꓙꓵ ꓠꓬ ꓮꓽ ꓟ ꓡꓰ ꓚꓰꓼ ꓔ꓾ ꓪꓴ-ꓢ ꓡꓰ ꓚꓰꓼ ꓔ꓿ ꓕꓱ ꓟ ꓠꓲꓹ ꓟ ꓗꓪ ꓖꓳ ꓡꓱ ꓓꓵꓽ ꓙꓽ ꓛꓲ ꓝꓲ ꓡꓯ ꓥ꓿ ꓐꓹ ꓐ ꓪꓴ-ꓢ ꓠꓬ ꓕꓲ ꓣꓳˍ ꓟꓲ ꓟꓽ ꓒꓲꓼ ꓬꓰ ꓠꓹ ꓟ ꓕꓲ ꓞꓲꓼ ꓕꓲ ꓑ ꓢꓯꓼ ꓟꓬ ꓟꓶ ꓠꓹ ꓟ ꓠꓬ ꓪꓴ-ꓢ ꓠꓲꓹ ꓡꓶꓽ ꓥ꓿ ꓔꓱ ꓪ ꓢꓲ ꓒꓽ ꓬꓰ-ꓢꓴ ꓚꓲ ꓛꓬ ꓡꓰ ꓮ ꓡꓲ ꓐꓯˍ ꓥ ꓐꓯ ꓠꓬ ꓥꓪ ꓔꓯ ꓝꓲ ꓩꓴ ꓡ ꓢꓴ ꓠꓲꓹ ꓡꓶꓽ ꓠꓬ ꓬꓲ ꓡꓰ ꓥꓪ ꓔꓯ ꓖꓶ ꓔ ꓟ ꓮꓽ ꓙꓵ ꓕꓲ ꓣꓳˍ ꓟꓲ ꓟꓽ ꓒꓲꓼ ꓬꓰ ꓠꓹ ꓟ ꓥ ꓡꓳ ꓕꓲ ꓐꓯˍ ꓥ꓿ ꓖꓳ ꓟ ꓠꓬ ꓐꓹ ꓐ ꓠꓲꓹ ꓡꓶꓽ ꓥ ꓫꓵ ꓡꓯꓼ ꓫꓵ ꓓꓵꓽ ꓙꓽ ꓠꓲ ꓬꓲꓼ ꓤ ꓠꓬꓲ ꓤ ꓐꓴ꓿ ꓮ ꓡꓲ ꓠꓬꓲ ꓡꓳꓹ ꓬꓰˍ ꓟ ꓦꓬꓼ ꓠꓬꓲ ꓗꓪ ꓬꓲ ꓪꓽ ꓔꓯ ꓮ ꓡꓲ ꓐꓯ ꓢꓯꓸ ꓬꓲꓼ ꓡ ꓝꓲ ꓠꓹ ꓟ ꓥ ꓡꓳ ꓕꓱ ꓡꓱ ꓐꓯ꓿ ꓔꓯ ꓕꓲ ꓟ ꓐꓯ ꓠꓲ 1 ꓕꓲ-ꓟꓳ-ꓕꓲ-ꓪꓴ ꯊꓳ ꓶ 2 ꓕꓱ ꓟ 4 ꓝꓲꓸ ꓗꓪ ꓪꓴ-ꓢ ꓠꓬ ꓞꓳ ꓤ ꓥ ꓕ ꓑꓳꓸ ꓔꓯ ꓢꓯꓼ ꓟꓬ ꓝꓸ ꓟꓶ ꓝꓲ ꓢꓲ ꓔꓱꓹˍ ꓟ ꓔꓯ ꓢꓷꓸ ꓡꓰ ꓝꓲ ꓠꓲꓹ ꓫꓵˍ ꓡꓳ꓿ ꓕꓱ ꓟ ꓥ ꓟꓲ ꓐꓹ ꓐ ꓪꓴ-ꓢ ꓬꓲ ꓠꓲꓹ ꓡꓶꓽ ꓥꓳ꓿ ꓬꓲꓼ ꓤ ꓠꓬꓲ ꓤ ꓐꓴ ꓣꓳ ꓘꓳ ꓡꓳ ꓗꓪ ꓣꓳ ꓗꓳꓸ ꓡꓳ ꓟꓶ꓿ ꓠꓬꓲꓸ ꓠꓬꓲ ꓣꓳ ꓠꓬ ꓪꓴ-ꓢ ꓣꓳ ꓔꓯ ꓔ ꓙ ꓬꓲ ꓙ ꓟ ꓗꓪ ꓐꓰ ꓢꓲ ꓒꓽ ꓠꓯꓸꓼ ꓗꓪ ꓣꓳ ꓧꓪꓸ ꓧꓪ ꓕꓱ ꓡꓱ ꓔꓬ ꓟꓶ ꓢꓲ ꓣꓳ ꓘꓳ ꓫꓵꓽ ꓗꓪ ꓕꓱ ꓓꓵꓽ ꓙꓰ ꓪ ꓟ ꓥꓳ ꓐꓯ ꓟ ꓣꓳ ꓮꓽ ꓙꓵ ꓢꓴ ꓕꓱ ꓡꓱ ꓓꓵꓽ ꓙ ꓓꓵꓽ ꓙ ꓗꓪ ꓥꓳ꓿ ꓠꓲꓹ ꓟ ꓗꓪ ꓮꓽ ꓙꓵ ꓢꓴ ꓖꓳ ꓡꓱ ꓓꓵꓽ ꓙ ꓛꓲ ꓥꓳ꓿ ꓔꓱ ꓗꓪ ꓕꓲ ꓣꓳˍ ꓟꓲ ꓟꓽ ꓒꓲꓼ ꓠꓹ ꓟ ꓐꓯ ꓟ ꓔꓯ ꓥ ꓟꓲ ꓕꓲ ꓧꓪꓹ ꓓꓵꓽ ꓙ ꓠꓬꓲ ꓕꓯ ꓠꓬꓲ ꓮꓽ ꓗꓸ ꓓꓵꓽ ꓙ ꓟꓶ ꓓꓴ ꓙꓳˍ ꓬꓲꓼ ꓤ ꓠꓬꓲ ꓤ ꓐꓴ꓿ ꓖꓳ ꓡꓱ ꓐꓯ ꓣꓳ ꓓꓵꓽ ꓙ ꓠꓬꓲ ꓪꓴ-ꓢ ꓡꓰ ꓚꓰꓼ ꓔ ꓟ ꓟꓲ ꓠꓯ ꓡ ꓞꓳ ꓠꓬꓲꓸ ꓠꓬꓲ ꓞꓳ ꓫꓵꓽ ꓞꓳ ꓙꓰ ꓮꓽ ꓚꓵ ꓡꓱꓸꓼ ꓠꓴ ꓪꓽ ꓓꓵꓽ ꓙ ꓐꓯ ꓢꓯꓼ ꓟꓬ ꓝꓸ ꓟꓶ ꓥꓳ ꓪ꓿ ꓢꓯꓼ ꓟꓬ ꓝꓸ ꓟꓶ ꓮꓸ ꓡꓲ ꓠꓲꓹ ꓟ ꓗꓪ ꓓꓵꓽ ꓙ ꓡꓯ ꓥ ꓡꓯꓼ ꓫꓵ ꓓꓵꓽ ꓙ ꓡꓯ꓿ ꓮ ꓠꓬꓲ ꓣꓳ ꓪꓴ-ꓢ ꓠꓬ ꓞꓳ ꓤ ꓥ ꓓ ꓑꓳꓸ ꓠꓯ ꓢꓯꓼ ꓟꓬ ꓝꓸ ꓟꓶ ꓝꓲ ꓠꓲꓹ ꓫꓵ ꓢꓲ ꓔꓱꓹˍ ꓟ ꓠꓯ ꓢꓷꓸ ꓡꓰ ꓝꓲ ꓠꓲꓹ ꓫꓵˍ ꓥ꓿ ꓮ ꓠꓬꓲ ꓢꓲ ꓒꓽ ꓬꓰ-ꓢꓴ ꓠꓲ ꓐꓯ ꓬꓲ ꓡꓰ ꓥꓪ ꓔꓯ ꓖꓶ ꓔ ꓟ ꓕꓲ ꓣꓳˍ ꓟꓲ ꓟꓽ ꓒꓲꓼ ꓠꓹ ꓟ ꓥ ꓐꓰ ꓫꓵ꓿ ꓮ ꓡꓲ ꓚꓳ ꓟꓳ ꓣꓱꓽ ꓠꓲ ꓫꓬꓼ ꓫꓬꓼ ꓣꓱꓽ ꓔꓯ ꓟꓸ ꓖꓶ ꓔ ꓥ꓿ ꓮ ꓐꓲ ꓔꓯ ꓟꓳꓽ ꓢꓲ ꓬꓲ ꓔꓯ ꓙꓲ ꓢꓴ ꓥ ꓓ ꓑꓳꓸ ꓠꓬ ꓔꓲ ꓞꓲ ꓔꓲ ꓑ ꓢꓯꓼ ꓟꓬ ꓟꓶ ꓠꓹ ꓟ ꓥꓪ ꓐꓹ ꓐ ꓠꓲꓹ ꓡꓶꓽ ꓥ ꓡꓳ꓿ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓸ ꓡ ꓝꓲˍ ꓥꓳ ꓐꓯˍ ꓡꓳ꓿ ꓮ ꓐꓲ ꓔꓯ ꓟꓳꓽ ꓢꓲ ꓬꓲ ꓔꓯ ꓙꓲ ꓢꓴ ꓥ ꓓ ꓑꓳꓸ ꓠꓬ ꓔꓲ ꓞꓲ ꓔꓲ ꓑ ꓢꓯꓼ ꓟꓬ ꓟꓶ ꓠꓹ ꓟ ꓥꓪ ꓐꓹ ꓐ ꓠꓲꓹ ꓡꓶꓽ ꓥ ꓡꓳ꓿ ꓕꓱ ꓟ ꓠꓲ ꓓꓴꓽ ꓙꓽ ꓔꓯ ꓬꓲꓼ ꓤ ꓠꓬꓲ ꓤ ꓐꓴ ꓠꓬꓲ ꓫꓵꓽ ꓓꓴꓽ ꓙꓽ ꓛꓵꓼ ꓠꓴ ꓪꓽ ꓖꓶ ꓓꓴꓽ ꓙꓽ ꓑꓬ ꓐꓷˍ ꓥꓳ꓿ ꓮ ꓐꓲ ꓔꓯ ꓢꓲ ꓒꓽ ꓬꓰ-ꓢꓴ ꓔꓯ ꓥꓳ ꓟꓽ ꓥ꓿ ꓣꓳ ꓢꓲ ꓒꓽ ꓬꓰ-ꓢꓴ ꓔꓯ ꓡꓳꓸ ꓟꓳꓽ ꓢꓲ ꓙꓲ ꓢꓴ ꓥ ꓓ ꓑꓳꓸ ꓥ ꓠꓬ ꓬꓰ-ꓢꓴ ꓙꓲ-ꓢꓴ ꓡꓰ ꓶꓼ ꓓꓳ ꓫꓱꓹ ꓓꓳ ꓚꓬꓹ ꓟ ꓔꓯ ꓘꓳ ꓣꓴ ꓢꓴ ꓥ ꓓ ꓑꓳꓸ ꓠꓬ ꓮꓸ ꓫꓵ ꓝꓸ ꓟꓶˍ꓾ ꓔꓲ ꓞꓲ ꓔꓲ ꓑ ꓟ ꓢꓯꓼ ꓟꓬ ꓝꓸ ꓟꓶˍ꓿ ꓮ ꓡꓲ ꓠꓬꓲ ꓖꓳ ꓕꓲ ꓜꓴꓻ ꓔꓯ ꓠꓬ ꓐꓹ ꓐ ꓪꓴ-ꓢ ꓬꓲ ꓠꓲꓹ ꓡꓶꓽ ꓡꓰ ꓙꓳˍ ꓟꓽ ꓒꓲꓼ ꓬꓲ ꓝꓲ ꓕꓲ ꓐꓯˍ ꓟ ꓬꓲꓼ ꓤ ꓠꓬꓲ ꓤ ꓐꓴ꓿ ꓖꓳ ꓡꓱ ꓥ ꓟꓲ ꓮ ꓐꓲ ꓔꓯ ꓟꓳꓽ ꓢꓲ ꓬꓲ ꓔꓯ ꓙꓲ ꓢꓴ ꓐꓯˍ ꓟ ꓟꓽ ꓙꓲ ꓢꓴ ꓟꓽ ꓐꓯˍ ꓟ ꓥ꓿ ꓬꓲ ꓔꓯ ꓙꓲ ꓢꓴ ꓐꓱ ꓫꓵ꓿ ꓮ ꓠꓬꓲ ꓖꓳ ꓗꓪ ꓠꓬꓲ ꓫꓵ ꓓꓴꓽ ꓙꓽ ꓓꓴ ꓙꓳˍ ꓬꓲꓼ ꓤ ꓠꓬꓲ ꓤ ꓐꓴ꓿ ꓕꓲ ꓟꓲ ꓠꓯ ꓡꓱꓸꓼ ꓟ ꓡ ꓞꓳ ꓢꓯꓼ ꓟꓬ ꓟꓽ ꓝꓸ ꓪ ꓡ ꓐꓯˍ ꓟꓲ ꓣꓳ ꓓꓴꓽ ꓙꓽ ꓥꓳ ꓡꓰ ꓓꓴ ꓟꓽ ꓙꓳˍ꓿ ꓮꓸ ꓫꓵ ꓑꓶꓸ ꓓꓴ ꓐꓯ ꓠꓬ ꓮ ꓐꓲ ꓔꓯ ꓟꓳꓽ ꓢꓲ ꓬꓲ ꓔꓯ ꓙꓲ ꓢꓴ ꓠꓬ ꓢꓯꓼ ꓟꓬ ꓝꓸ ꓟꓶˍ꓿ ꓮ ꓡꓲ ꓠꓬꓲ ꓬꓲ ꓔꓯ ꓙꓲ ꓢꓴ ꓥ ꓕ ꓑꓳꓸ ꓔꓯ ꓠꓬ ꓒꓲꓼ ꓝꓮꓲ ꓐꓯ ꓟꓽ ꓒꓲꓼ ꓬꓲ ꓝꓲ ꓐꓯˍ ꓟ꓿ ꓮ ꓠꓬ ꓮ ꓐꓲ ꓔꓯ ꓟꓳꓽ ꓢꓲ ꓟꓽ ꓙꓲ ꓢꓴ ꓡꓰ ꓕꓱ ꓟ ꓓꓴꓽ ꓙꓽ ꓓꓴ ꓟꓽ ꓥ꓿ ꓮ ꓡꓲ ꓠꓬꓲ ꓮ ꓐꓲ ꓔꓯ ꓟꓳꓽ ꓢꓲ ꓟꓽ ꓙꓲ ꓢꓴ ꓐꓯ ꓠꓬ ꓢꓯꓼ ꓟꓬ ꓔꓯ ꓥ ꓟꓲ ꓟꓳꓻ ꓟꓽ ꓓ꓿ ꓣꓳ ꓔꓯ ꓢꓲ ꓬꓰ ꓕꓳ ꓪ ꓖꓳ ꓡꓱ ꓟꓸ ꓓ ꓟ ꓬꓲꓼ ꓤ ꓠꓬꓲ ꓤ ꓐꓴ꓿ ꓖꓳ ꓡꓱ ꓥ ꓟꓲ ꓪꓴ-ꓢ ꓠꓲꓹ ꓡꓶꓽ ꓠꓬ ꓞꓳ ꓤ ꓮꓽ ꓙꓵ ꓔꓯ ꓢꓯꓼ ꓟꓬ ꓝꓸ ꓟꓶ ꓝꓲ ꓠꓲꓹ ꓫꓵ꓿ ꓢꓲ ꓒꓽ ꓬꓰ-ꓢꓴ ꓠꓲ ꓐꓯ ꓠꓴ ꓪꓽ ꓟꓴꓽ ꓗꓳꓹ ꓓꓴ ꓓꓴ ꓙꓰ ꓢꓲ ꓠꓬꓲ ꓶꓼ ꓓꓳ ꓫꓱꓹ ꓓꓳ ꓮ ꓡꓲ ꓐꓯ ꓢꓯꓼ ꓟꓬ ꓝꓸ ꓟ ꓐꓯ ꓘꓶ ꓚ ꓟꓸ ꓖꓶ ꓐꓱ ꓫꓵ꓿ ꓖꓳ ꓟ ꓠꓬ ꓞꓳ ꓤ ꓮꓽ ꓙꓵ ꓔꓯ ꓢꓯꓼ ꓟꓬ ꓝꓸ ꓟꓶ ꓠꓹ ꓟ ꓢꓲ ꓒꓽ ꓬꓰ-ꓢꓴ ꓗꓪ ꓐꓰ ꓕꓲ ꓝꓸ ꓣꓳ ꓔꓯ ꓕꓵꓼ ꓪ ꓖꓶ ꓔ ꓪꓳ ꓫꓵ꓿ ꓟ-ꓕꓲ ꓕꓳ 28 ꓕꓱ ꓪ ꓙꓳˍ ꓥꓳ ꓟꓽ ꓥ꓿ ꓕꓱ ꓟ ꓠꓯ ꓣꓳ ꓬꓲ ꓝꓲ ꓮꓽ ꓘꓶꓸ ꓟꓽ ꓐꓯꓳ꓿ ꓖꓳ ꓟ ꓑꓶꓸ ꓓꓴ ꓠꓬꓲ ꓠꓬꓲꓸ ꓠꓬꓲ ꓐꓹ ꓐ ꓠꓲꓹ ꓡꓶꓽ ꓪꓴ-ꓢ ꓠꓲꓹ ꓡꓶꓽ ꓕꓱ ꓟ ꓠꓬ ꓟꓲ ꓠꓯ ꓡ ꓞꓳ ꓮꓽ ꓙꓵ ꓔꓯ ꓢꓯꓼ ꓟꓬ ꓝꓸ ꓟꓶ ꓝꓲ ꓠꓲꓹ ꓫꓵˍ ꓥ꓿ ꓬꓲꓼ ꓤ ꓠꓬꓲ ꓤ ꓐꓴ꓿ ꓖꓳ ꓡꓱ ꓥ ꓟꓲ ꓠꓬꓲꓸ ꓠꓬꓲ ꓣꓳ ꓮ ꓐꓲ ꓔꓯ ꓙꓲ ꓟꓽ ꓙꓲ ꓕꓱ ꓟ ꓗꓪ ꓙꓳ ꓥ ꓟꓲ ꓒꓯꓼ ꓓꓴ ꓐꓱ ꓓꓴ ꓙꓳˍ ꓐꓷ ꓐꓯˍ ꓟ ꓫꓬꓹ ꓧꓪ ꓤ ꓐꓳ ꓕꓱ ꓡꓱ ꓓꓵꓽ ꓙꓽ ꓪ ꓥ꓿ ꓬꓳ-ꓦ ꓕꓳ 5 ꓕꓱ 29 ꓝꓲꓸ ꓗꓪ ꓙꓲˍ ꓟ ꓬꓰ ꓢꓴ ꓠꓬ ꓢꓯꓼ ꓟꓬ ꓟꓶ ꓠꓹ ꓟ ꓥꓶˍ ꓟ ꓬꓰ ꓗꓷ ꓢꓴ ꓠꓬ ꓐꓯ ꓟꓴ ꓘꓶꓽ ꓠꓹ ꓟ ꓢꓯꓸ ꓬꓲꓼ ꓡ ꓥꓳ꓿ ꓮ ꓠꓯ ꓫꓬꓹ ꓧꓪ ꓤ ꓐꓳ ꓡꓳꓹ ꓬꓰ ꓕꓯ ꓬꓲ ꓔꓯ ꓡꓰ ꓐꓯ ꓢꓯꓸ ꓬꓲꓼ ꓡ ꓝꓲˍ ꓥꓳ꓿ ꓣꓳ ꓱ' ꓗꓳ ꓟ ꓥ꓿ ꓮ ꓠꓬꓲ ꓬꓲ ꓔꓯ ꓙꓲ ꓢꓴ ꓟꓽ ꓙꓲ ꓢꓴ ꓐꓹ ꓐ ꓪꓴ-ꓢ ꓠꓲꓹ ꓡꓶꓽ ꓙꓳˍ ꓟ ꓡꓰ ꓐꓰ ꓬꓰ-ꓢꓴ ꓔꓯ ꓙꓲ ꓢꓴ ꓟꓽ ꓙꓲ ꓢꓴ ꓠꓬ ꓢꓯꓸ ꓬꓲꓼ ꓡ ꓟ ꓥ ꓟꓲ ꓫꓱꓸ ꓡꓯꓽ ꓘꓪ ꓬꓲꓼ ꓤ ꓠꓬꓲ ꓤ ꓐꓳ ꓟꓽ ꓫꓱꓸ ꓡꓯꓽ ꓘꓪ꓿ ꓮ ꓠꓬꓲ ꓥꓪ ꓠꓬꓲꓽ ꓫꓵꓽ ꓓꓴꓽ ꓙꓽ ꓓꓴ ꓙꓳˍ ꓟ ꓕꓱ ꓟ ꓥ ꓪ꓿ ꓕꓽ ꓓꓴꓽ ꓙꓽ ꓥꓳ ꓬꓲ ꓝꓲ ꓟ ꓥ꓿ ꓣꓳ ꓒꓱ ꓖꓴ ꓒꓱ ꓡꓯꓽ ꓘꓳ ꓟꓽ ꓛꓲ꓾ ꓒꓲꓼ ꓬꓰ ꓟꓽ ꓒꓲꓼ ꓬꓰ ꓐꓯ ꓖꓶ ꓐꓯ ꓟꓽ ꓛꓲ꓿ ꓠꓴ ꓢꓲꓽ ꓫꓬ ꓕꓳ ꓗꓪ ꓠꓹ ꓠꓬꓲ ꓢꓲ ꓥꓪ ꓒꓲꓼ ꓠꓹ ꓔ ꓟꓽ ꓒꓲꓼ ꓠꓹ ꓐꓯ ꓟꓽ ꓧꓶ꓿ ꓣꓳ ꓚꓲ ꓛꓬ ꓓꓵꓽ ꓙꓽ ꓪ ꓓꓻˍ ꓡꓳ꓿ ꓓꓵꓽ ꓙꓽ ꓢꓷꓸ ꓪ ꓓꓻˍ ꓡꓳ꓿ ꓬꓲꓼ ꓤ ꓠꓬꓲ ꓤ ꓐꓳ꓿ ꓮ ꓡꓲ ꓠꓬꓲ ꓠꓬꓲꓸ ꓠꓬꓲ ꓣꓳ ꓮ ꓡꓲ ꓗꓪ ꓔꓬ ꓢꓴ ꓥ ꓟꓲ ꓫꓬꓹ ꓧꓪ ꓤ ꓐꓳ ꓧꓳꓸ ꓡꓯꓽ ꓘꓳ ꓟꓽ ꓛꓲ꓾ ꓒꓲꓸ ꓡꓯꓽ ꓘꓳ ꓟꓽ ꓛꓲ꓾ ꓐꓯ ꓔꓳꓹ ꓡꓯꓽ ꓘꓳ ꓟꓽ ꓛꓲ ꓐꓰ ꓢꓲ ꓬꓰ ꓕꓳ ꓗꓪ ꓐꓰ ꓡꓳꓸ ꓠꓬꓲ ꓕꓯ ꓕꓱ ꓡꓱ ꓡꓳꓸ ꓟꓴˍ ꓥ꓿ ꓮ ꓡꓲ ꓠꓬꓲ ꓠꓬꓲꓸ ꓠꓬꓲ ꓙꓲˍ ꓟ ꓬꓰ-ꓢꓴ ꓠꓬ ꓚꓵ ꓚꓵ ꓬꓰ-ꓢꓴ ꓙꓲ-ꓢꓴ ꓔꓯ ꓘꓴꓻ ꓣꓴ ꓢꓴ ꓥꓳ꓿ ꓥꓶˍ ꓟ ꓟꓽ ꓙꓲˍ ꓟ ꓬꓰ-ꓢꓴ ꓠꓬ ꓬꓰ-ꓢꓴ ꓔꓯ ꓟꓽ ꓘꓴꓻ ꓣꓴ ꓢꓴ ꓥꓳ꓿ ꓬꓲꓼ ꓤ ꓠꓬꓲ ꓤ ꓐꓳ ꓕꓱ ꓓꓴꓽ ꓙꓽ ꓓꓴ ꓙꓳˍ ꓥ꓿ ꓕꓱ ꓟ ꓬꓲ ꓪꓴꓸ ꓓꓰ ꓘꓶ ꓪꓴ-ꓢ ꓠꓲꓹ ꓡꓶꓽ ꓠꓬ ꓞꓳ ꓤ ꓙꓰ ꓔꓯ ꓢꓯꓼ ꓟꓬ ꓝꓸ ꓟꓶ ꓝꓲ ꓠꓲꓹ ꓫꓵˍ ꓒꓲꓼ ꓬꓲ ꓝꓲ ꓠꓲꓹ ꓟꓽ ꓫꓵ꓿ ꓕꓱ ꓟ ꓐꓹ ꓐ ꓠꓲꓹ ꓡꓶ ꓠꓬꓲ ꓟ ꓕꓱ ꓟ ꓠꓬ ꓕꓲ ꓕꓲ-ꓢ-ꓡꓳ-ꓠꓲ ꓕꓳ 4 ꓕꓱ 3 ꓝꓲꓸ 4 ꓝꓲꓸ ꓗꓪ ꓪꓴ-ꓢ ꓠꓲꓹ ꓡꓶ ꓢ ꓫꓵꓽ ꓛꓲ ꓕꓱ ꓗꓪ ꓣꓳ ꓔꓯ ꓟꓳꓸ ꓖꓶ ꓡ꓿ ꓮ ꓡꓲ ꓬꓲ ꓓꓽ ꓟ ꓠꓬ ꓐꓹ ꓐ ꓪꓴ-ꓢ ꓠꓲꓹ ꓡꓶ ꓠꓬ ꓕꓱ ꓗꓪ ꓢ ꓘꓶꓽ ꓗꓪ ꓐꓰ ꓮꓽ ꓙꓵ ꓟ ꓗꓪ ꓐꓰ ꓐꓯ ꓕꓯ ꓠꓬ ꓐꓹ ꓐ ꓠꓲꓹ ꓡꓶ ꓠꓬ ꓢꓲ ꓫꓬ ꓠꓹ ꓟ ꓥꓳ꓿ ꓬꓲꓼ ꓤ ꓠꓬꓲ ꓤ ꓐꓳ ꓢꓲ ꓫꓬ ꓠꓹ ꓟ ꓕꓱ ꓟ ꓠꓬ ꓐꓹ ꓐ ꓠꓲꓹ ꓡꓶ ꓥ ꓪ ꓫꓵ꓿ ꓮ ꓠꓬ ꓖꓳ ꓗꓪ ꓡꓰ ꓐꓯ ꓦ ꓥ ꓣꓳ ꓔꓯ ꓟꓳꓸ ꓖꓶˍ ꓟ ꓗꓪ ꓪꓴ-ꓢ ꓠꓲꓹ ꓡꓶ ꓠꓬ ꓕꓱ ꓡꓱ ꓥ ꓡꓳ꓿ ꓠꓴ ꓪꓽ ꓠꓬ ꓢꓲ ꓫꓬ ꓡꓰ ꓠꓹ ꓟ ꓟꓽ ꓢꓲ ꓟꓽ ꓫꓬ ꓟ ꓔꓯ ꓚꓵꓸ ꓠꓹ ꓟ ꓐꓰ ꓮ ꓡꓲ ꓕꓲ ꓣꓳ ꓥ ꓟꓲ ꓚꓲ ꓛꓬ ꓗꓳ ꓓꓱ ꓔꓯ ꓒꓵꓽ ꓢꓲ ꓢꓲꓽ ꓢꓲꓽ ꓫꓬ ꓫꓬ ꓡꓰ ꓫ ꓔ ꓠꓹ ꓟ ꓥ ꓡꓳ꓿ ꓮ ꓡꓲ ꓕꓱ ꓟ ꓠꓬ ꓐꓹ ꓐ ꓠꓲꓹ ꓡꓶ ꓥ ꓪ ꓫꓵ꓿ ꓪꓴ-ꓢ ꓠꓲꓹ ꓡꓶ ꓥꓳ꓿ ꓫꓬꓹ ꓧꓪ ꓤ ꓐꓴ ꓠꓬꓲꓸ ꓠꓬꓲ ꓣꓳ ꓓꓵꓽ ꓙ ꓠꓬꓲ ꓥꓪ ꓐꓹ ꓐ ꓠꓲꓹ ꓡꓶ ꓔꓯ ꓛꓳ ꓬꓯꓼ꓾ ꓐꓹ ꓐ ꓠꓲꓹ ꓡꓶ ꓔꓯ ꓛꓳ ꓜꓳꓽ ꓡꓰ꓾ ꓐꓹ ꓐ ꓠꓲꓹ ꓡꓶ ꓠꓯꓸꓼ ꓗꓪ ꓔꓬ ꓐꓯ ꓟ ꓕꓱ ꓟ ꓗꓪ ꓐꓰ ꓣꓳ ꓢꓷ ꓪ꓿ ꓬꓲ ꓪꓴꓸ ꓕꓲ ꓫꓵꓽ ꓗꓪ ꓠꓬ ꓢꓲ ꓫꓬ ꓠ ꓗꓹ ꓡꓳ ꓐꓯ꓿ ꓮ ꓡꓲ ꓠꓬꓲ ꓕꓲ ꓪꓽ ꓕꓲ ꓒꓲ-ꓡꓲ ꓕꓳ ꓶ 1 ꓕꓱ 19 ꓝꓲꓸ ꓗꓪ ꓠꓴ ꓪꓽ ꓠꓬ ꓢꓲꓽ ꓫꓬ ꓠ ꓗꓹ ꓡꓳ ꓐꓯˍ ꓡꓳ꓿ ꓮ ꓡꓲ ꓐꓯ ꓠꓬ ꓥꓪ ꓠꓽ ꓢꓲꓽ ꓫꓬ ꓢꓴ ꓥ ꓡꓳ ꓐꓰ ꓐꓳ ꓔ ꓡꓳ꓿ ꓬꓲꓼ ꓤ ꓬꓲꓼ ꓤ ꓐꓴ ꓕꓳ ꓶ ꓗꓪ ꓢꓯꓹ ꓕꓳ ꓶ ꓗꓪ ꓖꓳ ꓡꓱ ꓐꓳ ꓔ ꓥ ꓐꓰ ꓕꓲ ꓒꓲ ꓕꓳ ꓕꓲ ꓕꓱ 16 ꓝꓲ ꓗꓪ ꓮ ꓡꓲ ꓠꓴ ꓪꓽ ꓢꓲꓽ ꓫꓬ ꓡꓰ ꓠꓹ ꓟ ꓠꓬꓲꓸ ꓠꓬꓲ ꓣꓳ ꓗꓳ ꓓꓱ ꓠꓬ ꓪꓴ-ꓢ ꓔꓬ ꓟ ꓦꓲ ꓥ ꓡꓳ ꓐꓯˍ ꓟ ꓘꓳ ꓡꓱ ꓞꓳ ꓕꓳ ꓗꓪ ꓬꓲꓼ ꓤ ꓬꓲꓼ ꓤ ꓐꓴ꓿ ꓮ ꓡꓲ ꓠꓬꓲ ꓝꓮꓲ ꓟꓽ ꓞꓲ ꓐꓹ ꓐ ꓪꓴ-ꓢ ꓠꓬ ꓢꓲꓽ ꓫꓬ ꓢꓴ ꓥ ꓡꓳ ꓐꓯˍ ꓟ ꓡꓰ ꓐꓰ ꓬꓲ ꓗꓳ ꓓꓱ ꓥ ꓕꓯ ꓣꓳ ꓡꓰ ꓢꓲꓽ ꓫꓬ ꓠ ꓗꓹ ꓡꓳ꓿ ꓪꓴ-ꓢ ꓗꓴꓷꓼ ꓗꓪ ꓥ ꓟꓴꓽ ꓗꓪ ꓗꓴꓷꓼ ꓗꓪ ꓗꓹ ꓛꓲ ꓟ ꓗꓴꓷꓼ ꓗꓪ ꓥꓳ ꓟꓽ ꓫꓬ ꓟ ꓗꓴ ꓗꓪ ꓓꓴꓽ ꓙꓰ ꓓ ꓐꓯ ꓓꓴꓽ ꓙꓰ ꓟꓽ ꓓ ꓐꓯˍ ꓟ ꓬꓲꓼ ꓤ ꓬꓲꓼ ꓤ ꓐꓴ꓿ ꓕꓱ ꓡꓱ ꓐꓯ ꓕꓯ ꓣꓳ ꓚꓲ ꓛꓬ ꓥ ꓟꓲ ꓥꓪ ꓚꓲ ꓛꓬ ꓥ ꓟꓲ ꓮꓽ ꓘꓶꓸ ꓕꓱ ꓡꓱ ꓧꓪꓸ ꓛꓲ ꓓꓴ ꓠꓲꓹ ꓟ ꓡꓶꓸ ꓓꓴ ꓥꓳ ꓓꓴꓽ ꓙꓽ ꓛꓲ ꓓꓴ ꓙꓳˍ ꓥ꓿ ꓝꓮꓲ ꓟꓽ ꓞꓲ ꓟꓽ ꓢꓲꓽ ꓟꓽ ꓫꓬ ꓟ ꓔꓯ ꓚꓵꓸ ꓠ ꓗꓹ ꓥ ꓕꓯ ꓐꓱ ꓥ ꓡꓳ꓿ ꓬꓲꓼ ꓤ ꓬꓲꓼ ꓤ ꓐꓴ ꓣꓳ ꓗꓳ ꓓꓱ ꓕꓱ ꓟ ꓠꓬ ꓪꓴ-ꓢ ꓦꓲ ꓥ꓿ ꓪꓴ-ꓢ ꓣꓳ ꓠꓯꓸꓼ ꓗꓪ ꓔꓬ꓾ ꓢꓲ ꓒꓽ ꓣꓳ ꓠꓯꓸꓼ ꓗꓪ ꓔꓬ꓾ ꓢꓲꓽ ꓫꓬ ꓟ ꓣꓳ ꓠꓯꓸꓼ ꓗꓪ ꓔꓬ꓿ ꓮꓽ ꓘꓶꓸ ꓒꓵꓽˍ ꓟ ꓥꓳ ꓫꓵꓽ꓿ ꓬꓰ-ꓢꓴ ꓫꓵꓽ ꓗꓪ ꓐꓰ ꓫꓴꓹ ꓣꓴ ꓔ ꓟ ꓪꓴ-ꓢ ꓬꓲ ꓤ ꓠꓱ ꓥ ꓢꓲ ꓪꓴ-ꓢ ꓣꓳ ꓠꓯꓸꓼ ꓗꓪ ꓔꓬ ꓟ ꓑꓶꓸ ꓓꓴ ꓪꓴ-ꓢ ꓬꓲ ꓦꓲ ꓥꓳ꓿ ꓬꓲ ꓦꓲ ꓥ ꓕꓯ ꓣꓳ ꓢꓲ ꓒꓽ ꓪꓴ-ꓢ ꓢꓲꓽ ꓫꓬ ꓟ ꓡꓰ ꓐꓰ ꓣꓳ ꓥ ꓟꓲ ꓢꓲꓽ ꓫꓬ ꓠ ꓗꓹ ꓟꓽ ꓫꓬ ꓟ ꓔꓯ ꓣꓳ ꓮ ꓡꓲ ꓐꓯ ꓜꓽ ꓟꓳ ꓠ ꓔ꓾ ꓬꓰ ꓠ ꓔ꓾ ꓚꓵꓸ ꓠ ꓔ ꓥꓳ꓿ ꓥ ꓠꓬ ꓟꓽ ꓠꓷꓼ ꓪ ꓡꓰ ꓠꓹ ꓟ ꓟꓽ ꓬꓰ ꓪ ꓡꓰ ꓠꓹ ꓟ ꓮ ꓡꓲ ꓕꓲ ꓣꓳ ꓥ ꓟꓲ ꓧꓪꓸ ꓛꓲ ꓡꓯ ꓐꓰ ꓣꓳ ꓘꓳ ꓫꓵꓽ ꓗꓪ ꓕꓱ ꓡꓱ ꓠꓬꓲꓸ ꓖꓶ ꓡꓯꓽ ꓘꓳ ꓠꓲꓹ ꓫꓵˍ ꓥ꓿ ꓬꓲꓼ ꓤ ꓬꓲꓼ ꓤ ꓐꓴ ꓣꓳ ꓟꓽ ꓱꓼ ꓔ ꓟ ꓟꓸ ꓟꓲ ꓟꓽ ꓥ꓾ ꓣꓳ ꓱꓼ ꓔ ꓟ ꓥ꓿ ꓝꓮꓲ ꓟꓽ ꓞꓲ ꓪꓴ-ꓢ ꓦꓲ ꓗꓳ ꓓꓱ ꓕꓱ ꓟ ꓮꓽ ꓘꓶꓸ ꓒꓵꓽˍ ꓟ ꓑꓶꓸ ꓓꓴ ꓫꓬꓹ ꓧꓪ ꓤ ꓐꓴ ꓕꓱ ꓗꓪ ꓡꓰ ꓐꓯ ꓚꓲ ꓛꓬ ꓗꓳ ꓓꓱ ꓔꓯ ꓮ ꓡꓲ ꓐꓯ ꓢꓲꓽ ꓫꓬ ꓫꓬ ꓡꓰ ꓫꓬꓹ ꓔ ꓠꓹ ꓟ ꓥ ꓡꓳ ꓕꓱ ꓡꓱ ꓐꓯ꓿ ꓮ ꓠꓬꓲ ꓠꓴ ꓚꓲ ꓛꓬ ꓗꓳ ꓓꓱ ꓔꓯ ꓢꓲꓽ ꓫꓬ ꓫꓬ ꓐꓰ ꓮ ꓡꓲ ꓫꓬꓹ ꓔ ꓐꓯ꓿ ꓓꓴꓽ ꓙꓽ ꓠꓬꓲ ꓮ ꓡꓲ ꓫꓬꓹ ꓔ ꓐꓯ꓿ ꓚꓲ ꓛꓬ ꓗꓳ ꓓꓱ ꓔꓯ ꓙꓲꓽ ꓠ ꓗꓹ ꓥ ꓥꓳ꓿ ꓚꓲ ꓛꓬ ꓗꓳ ꓓꓱ ꓔꓯ ꓙꓲꓽ ꓥꓳ ꓥꓳ꓿ ꓝꓮꓲ ꓟꓽ ꓞꓲ ꓣꓳ ꓚꓲ ꓛꓬ ꓥ ꓟꓲ ꓣꓳ ꓚꓲ ꓛꓬ ꓗꓳ ꓓꓱ ꓔꓯ ꓙꓲꓽ꓿ ꓝꓮꓲ ꓣꓳ ꓚꓲ ꓛꓬ ꓗꓳ ꓓꓱ ꓕꓱ ꓟ ꓠꓬ ꓪꓴ-ꓢ ꓔꓯ ꓡꓯꓼ ꓙꓱ ꓢꓲ ꓪꓴ-ꓢ ꓠꓲ ꓥ ꓟꓲ ꓣꓳ ꓔꓯ ꓙꓲꓽ ꓙ ꓡ ꓠꓹ ꓟ ꓥꓳ꓿ ꓬꓲ ꓔꓯ ꓡꓯꓼ ꓙꓱ ꓪ ꓥ꓿ ꓬꓲ ꓔꓯ ꓦ ꓡꓱ ꓐꓳ ꓪ ꓥ꓿ ꓮ ꓡꓲ ꓠꓬꓲ ꓣꓳ ꓗꓳꓸ ꓓꓵ ꓕꓱ ꓟ ꓠꓬ ꓕꓱ ꓗꓪ ꓡꓰ ꓐꓯ ꓮꓽ ꓘꓶꓸ ꓒꓵꓽ ꓢꓲ ꓠꓬꓲ ꓢꓲꓽ ꓢꓲ ꓫꓬ ꓫꓬ ꓡꓰ ꓫꓬ ꓔ ꓠꓹ ꓟ ꓥ ꓡꓳ ꓕꓲ ꓐꓱ ꓫꓵ꓿ ꓮ ꓠꓬꓲ ꓢꓲ ꓒꓽ ꓬꓰ-ꓢꓴ ꓙꓲ-ꓢꓴ ꓬꓲ ꓫꓵꓽ ꓗꓪ ꓐꓰ ꓫꓴꓹ ꓔ ꓟ ꓒꓵꓽˍ ꓟ ꓫꓵꓽ ꓗꓪ ꓐꓰ ꓫꓴꓹ ꓔ ꓟ ꓬꓲ ꓤ ꓬꓲ ꓠꓱ ꓐꓴ ꓥ ꓟ ꓑꓶꓸ ꓓꓴ ꓠꓬꓲꓸ ꓠꓬꓲ ꓣꓳ ꓗꓳꓸ ꓓꓵ ꓚꓲ ꓛꓬ ꓗꓳꓸ ꓓꓵ ꓕꓱ ꓟ ꓔꓯ ꓥ ꓟꓲ ꓣꓳ ꓒꓵꓽ ꓠꓽ ꓔ꓿ ꓡ ꓞꓳ ꓕꓲ ꓟꓲ ꓠꓯ ꓡꓱꓸꓼ ꓗꓪ ꓓꓴꓽ ꓙꓽ ꓠꓬꓲˍ ꓕꓯ ꓟꓽ ꓒꓵꓽ ꓒꓵꓽ ꓗꓷ ꓗꓷ ꓡꓰˍ ꓥ ꓬꓲꓼ ꓤ ꓬꓲꓼ ꓤ꓿ ꓚꓲ ꓛꓬ ꓔꓱꓹ ꓚꓲ ꓛꓬ ꓫꓵꓻˍ ꓟ ꓧꓶ ꓙꓳˍ ꓥ꓿ ꓚꓲ ꓛꓬ ꓔꓱꓹ ꓚꓲ ꓛꓬ ꓮ ꓕꓽ ꓧꓶˍ ꓟ ꓬꓲ ꓫꓵꓽ ꓬꓲ ꓙꓰ ꓕꓱ ꓫꓵꓽ ꓖꓶ ꓙꓳˍ꓿ ꓮ ꓡꓲ ꓠꓬꓲ ꓮꓽ ꓘꓶꓸ ꓐꓰ ꓢꓲ ꓬꓲ ꓕꓳ ꓗꓪ ꓥ ꓟꓲ ꓣꓳ ꓔꓯ ꓕꓱ ꓡꓱ ꓟꓸ ꓖꓶ ꓔ꓿ ꓘꓶꓽ ꓫꓵꓽ ꓡꓳ ꓗꓪ ꓥ ꓟꓲ ꓖꓳ ꓡꓱ ꓟꓸ ꓖꓶ ꓔ ꓥ꓿ ꓠꓴ ꓪꓽ ꓠꓲꓹ ꓟ ꓫꓸ ꓟ ꓗꓪ ꓐꓰ ꓠꓴ ꓪꓽ ꓠꓲꓹ ꓞꓰꓻˍ ꓟ ꓬꓲ ꓫꓵꓽ ꓬꓲ ꓙꓰ ꓗꓪ ꓐꓰ ꓠꓴ ꓪꓽ ꓚꓲ ꓛꓬ ꓧꓪꓽ ꓔꓯ ꓡꓰ ꓐꓯˍ ꓕꓽ ꓧꓶꓸ ꓕꓽ ꓶꓼ ꓕꓲ ꓐꓱ ꓫꓵꓽ꓿ ꓮ ꓡꓲ ꓠꓬꓲ ꓣꓳ ꓗꓳꓸ ꓓꓵ ꓕꓱ ꓟ ꓮꓽ ꓘꓶꓸ ꓒꓵꓽˍ ꓟ ꓑꓶꓸ ꓓꓴ ꓫꓬꓹ ꓧꓪ ꓤ ꓐꓴ ꓢꓲ ꓫꓬ ꓡꓲ ꓝꓲ ꓡꓯ ꓟꓽ ꓫꓬ ꓟ ꓮꓽ ꓙꓵ ꓔꓯ ꓣꓳ ꓚꓲꓸ ꓓꓴ ꓬꓰ ꓡꓯ꓿ ꓚꓲ ꓛꓬ ꓗꓳꓸ ꓓꓵ ꓔꓯ ꓢꓲ ꓫꓬ ꓫꓬ ꓐꓰ ꓫꓬꓹ ꓔ ꓓꓴ ꓬꓰ ꓡꓯ꓿ 1 ꓘꓳ-ꓡꓲ-ꓕꓳ ꓕꓳ ꓶ 6 ꓕꓱ 15 ꓝꓲꓸ ꓗꓪ ꓜꓽ ꓓꓴ ꓠꓬ ꓦꓰꓼ ꓟ ꓐꓱ ꓶ ꓥꓳ꓾ ꓦꓰꓼ ꓟ ꓠꓬ ꓜꓽ ꓓꓴ ꓐꓱ ꓶ ꓥ ꓡꓳ꓿ ꓖꓳ ꓡꓱ ꓥ ꓟꓲ ꓪꓴ-ꓢ ꓡꓰ ꓕꓱ ꓠꓬꓲꓽ ꓫꓵꓽ ꓔꓯ ꓐꓬ ꓡꓰ ꓝꓲˍ ꓥꓳ꓿ ꓗꓳꓸ ꓓꓵ ꓠꓬ ꓟꓽ ꓢꓲꓽ ꓟꓽ ꓫꓬ ꓐꓱ ꓶ ꓟꓽ ꓥ꓾ ꓢꓲ ꓒꓽ ꓐꓱ ꓶ ꓥ ꓡꓳ꓿ ꓢꓲ ꓒꓽ ꓠꓬ ꓗꓳꓸ ꓓꓵ ꓐꓱ ꓶ ꓥ ꓡꓳ꓿ ꓠꓴ ꓪꓽ ꓗꓳꓸ ꓓꓵ ꓠꓬ ꓙꓲ-ꓢꓴ ꓬꓲ ꓗꓳꓸ ꓓꓵ ꓥ ꓟ ꓠꓴ ꓪꓽ ꓟꓽ ꓢꓷꓸˍ ꓡ꓿ ꓖꓳ ꓡꓱ ꓥ ꓕꓯ ꓠꓽ ꓙꓲ-ꓢꓴ ꓡꓯꓼ ꓗꓸ ꓔꓯ ꓣꓱꓽ ꓢꓲ ꓖꓳ ꓟ ꓡꓯꓼ ꓗꓸ ꓬꓲ ꓝꓲ ꓠꓯꓹ ꓡ꓿ ꓖꓳ ꓡꓱ ꓬꓰ ꓟꓽ ꓓ꓿ ꓥꓪ ꓠꓬ ꓙꓲ-ꓢꓴ ꓡꓯꓼ ꓗꓸ ꓣꓱꓽ ꓢꓲ ꓐꓯ ꓐ ꓥ꓿ ꓮ ꓡꓲ ꓠꓬꓲ ꓠꓬꓲꓸ ꓠꓬꓲ ꓢꓲ ꓬꓰ ꓕꓳ ꓗꓪ ꓬꓲ-ꓢꓷ-ꓡꓰ ꓐꓴ ꓔꓯ ꓖꓳ ꓟ ꓐꓯ ꓟ ꓮꓸ ꓫꓵ ꓑꓶꓸ ꓓꓴ ꓐꓯ꓿ ꓪꓴ-ꓢ ꓔꓯ ꓡꓰ ꓪꓴꓸ ꓓꓴ ꓟꓽ ꓕꓱ꓾ ꓠꓲꓽ ꓤ ꓢꓲ ꓤ ꓥꓳ ꓐꓶꓽ ꓞꓳ ꓢꓲ ꓕꓱ ꓡꓱ ꓫꓵꓽ ꓔꓯ ꓪꓴꓸ ꓓꓴ ꓕꓱ ꓙꓲ-ꓢꓴ ꓥ ꓕ ꓑꓳꓸ ꓔꓯ ꓠꓬ ꓡꓰ ꓐꓯ꓿ ꓖꓳ ꓪꓴꓽ ꓒ ꓖꓳ ꓟ ꓐꓯ ꓥꓳ꓿ ꓬꓲꓼ ꓤ ꓬꓲꓼ ꓤ ꓠꓬꓲꓸ ꓠꓬꓲ ꓣꓳ ꓥ ꓟꓲ ꓖꓳ ꓡꓱ ꓬꓰ ꓥꓳ ꓐꓯ ꓠꓬ ꓣꓳ ꓔꓯ ꓣꓳ ꓡꓯꓼ ꓗꓸ ꓖꓳ ꓡꓱ ꓮꓽ ꓙꓵ ꓥ ꓟꓲ ꓮ ꓡꓲ ꓐꓯ꓿ ꓖꓳ ꓟ ꓡꓯꓼ ꓗꓸ ꓬꓰ ꓟ ꓥꓳ꓿ ꓮ ꓡꓲ ꓠꓬꓲ ꓪꓴ-ꓢ ꓡꓰ ꓣꓳ ꓔꓯ ꓚꓰꓼ ꓔ ꓟ ꓗꓳꓸ ꓓꓵ ꓡꓯꓼ ꓗꓸ ꓮꓽ ꓙꓵ ꓠꓬ ꓪꓴ-ꓢ ꓬꓲ ꓶ ꓥ ꓢꓲ ꓢꓲꓽ ꓫꓬ ꓟ ꓗꓳꓸ ꓓꓵ ꓥ꓿ ꓣꓳ ꓔꓯ ꓕꓲ ꓫꓬ ꓫꓬ ꓐꓰ ꓕꓱ ꓡꓱ ꓟꓸ ꓖꓶ ꓔ ꓫꓬꓹ ꓧꓪ ꓤ ꓐꓴ꓿ ꓮ ꓡꓲ ꓠꓬꓲ ꓜꓽ ꓓꓴ ꓠꓬ ꓚꓵ ꓚꓵ ꓦꓲ ꓟ ꓐꓱ ꓶ ꓥꓳ ꓟ ꓦꓲ ꓟ ꓠꓬ ꓜꓽ ꓓꓴ ꓐꓱ ꓶ ꓥꓳ꓿ ꓖꓳ ꓡꓱ ꓥ ꓟꓲ ꓜꓽ ꓓꓴ ꓓꓴ ꓕꓱ ꓠꓬꓲ ꓫꓵꓽ ꓮꓽ ꓙꓵ ꓔꓯ ꓠꓬ ꓪꓴ-ꓢ ꓡꓰ ꓮ ꓡꓲ ꓐꓯ ꓐꓬ ꓡꓰ ꓝꓲˍ ꓥ꓿ ꓮ ꓕꓱ ꓟ ꓣꓳ ꓕꓱ ꓙꓽ ꓝꓲˍ ꓥꓳ꓿ ꓮ ꓡꓲ ꓠꓬꓲ ꓗꓳꓸ ꓓꓵ ꓣꓳ ꓗꓳꓸ ꓓꓵ ꓠꓬ ꓟꓽ ꓢꓲꓽ ꓟꓽ ꓫꓬ ꓟ ꓐꓱ ꓶ ꓟꓽ ꓥ ꓐꓯˍ ꓟ ꓬꓲꓼ ꓤ ꓬꓲꓼ ꓤ ꓐꓴ꓿ ꓮꓽ ꓟ ꓐꓱ ꓶ ꓐꓯˍ ꓣꓳ ꓢꓲ ꓒꓽ ꓐꓱ ꓶ ꓥꓳ ꓕꓱ ꓢꓲ ꓒꓽ ꓐꓱ ꓶ ꓥ ꓡꓳ꓿ ꓢꓲ ꓒꓽ ꓠꓬ ꓖꓳ ꓓꓱ ꓐꓱ ꓶ ꓥ ꓡꓳ꓿ ꓮꓽ ꓘꓶꓸ ꓒꓵꓽˍ ꓟ ꓕꓱ ꓟ ꓠ ꓠꓹ ꓗꓪ ꓥ꓿ ꓣꓳ ꓖꓳ ꓓꓱ ꓠꓬ ꓢꓲ ꓒꓽ ꓐꓱ ꓶ ꓥꓳ꓿ ꓠꓬꓲꓸ ꓠꓬꓲ ꓣꓳ ꓠꓬ ꓙꓲ-ꓢꓴ ꓮꓸ ꓫꓵ ꓟ ꓐꓯˍ꓾ ꓙꓲ-ꓢꓴ ꓬꓲ ꓟꓯꓻ ꓡꓰ ꓟ ꓐꓯˍ ꓡꓳ꓿ ꓥ ꓟ ꓥ ꓬꓲꓼ ꓤ ꓠꓬꓲ ꓤ ꓐꓴ ꓒꓯꓹ ꓟ ꓒꓯꓹ ꓮꓽ ꓘꓶꓸ ꓒꓵꓽˍ ꓥ꓿ ꓪꓴꓸ ꓠꓬꓲ ꓣꓳ ꓚꓲ ꓛꓬ ꓖꓳ ꓓꓱ ꓔꓯ ꓖꓶ ꓫ ꓒꓵꓽ ꓓꓴ ꓣꓱꓽ ꓡꓯ꓿ ꓠꓬꓲ ꓘꓶꓽ ꓢ ꓘꓶꓻ ꓕꓲ ꓘꓶꓽ ꓗꓪ 2 ꓘꓳ-ꓡꓲ-ꓕꓳ ꓕꓳ ꓶ 8 ꓕꓱ 5 ꓝꓲꓸ ꓗꓪ ꓝꓲ ꓓꓴ ꓒꓳ-ꓡꓳ ꓡꓰ ꓥꓪ ꓠꓴꓽ ꓟꓽ ꓥꓳ ꓡꓳꓸ ꓔ ꓟ ꓗꓪ ꓬꓲ ꓪꓽ ꓠꓬ ꓕꓲ ꓗꓳꓹ ꓓꓵ ꓕꓲ ꓠꓲꓹ ꓟ ꓡꓱꓸꓼ ꓢꓲ ꓒꓽ ꓔꓯ ꓧꓶꓸ ꓕꓯ ꓡꓯꓼ ꓙꓱ ꓖꓶ ꓢꓲ ꓪꓴ-ꓢ ꓠꓲꓹ ꓡꓶꓽ ꓗꓪ ꓐꓰ ꓥꓪ ꓠꓴꓽ ꓔꓯ ꓬꓰ ꓙ ꓡꓳ꓿ ꓮ ꓡꓯ ꓮ ꓘꓶꓸ ꓠꓲꓹ ꓗꓪ ꓫꓸ ꓬꓲꓼ ꓤ ꓠꓬꓲ ꓤ ꓐꓴ ꓫꓱꓹ ꓤ ꓡꓯꓽ ꓘꓳˍ ꓟ ꓬꓰ ꓙ ꓡꓯꓽ ꓘꓳˍ ꓟ ꓮꓽ ꓙꓵ ꓠꓬ ꓮꓽ ꓟ ꓠꓲꓹ ꓡꓶꓽ ꓥ ꓐ꓿ ꓪꓴ-ꓢ ꓠꓲꓹ ꓡꓶꓽ ꓥꓳ ꓬꓲꓼ ꓤ ꓠꓬꓲ ꓤ ꓐꓴ꓿ ꓮ ꓡꓲ ꓠꓬꓲ ꓠꓴ ꓮ ꓡꓲ ꓛꓬ ꓛꓳꓽ ꓒꓯꓹ ꓔꓯ ꓡꓯꓼ ꓙꓱ ꓐ ꓡ ꓥ꓾ ꓮ ꓡꓲ ꓛꓬ ꓛꓳꓽ ꓒꓯꓹ ꓔꓯ ꓬꓰ ꓙ ꓥꓳ꓿ ꓥ ꓠꓬ ꓪꓴ-ꓢ ꓔꓯ ꓮ ꓡꓲ ꓛꓬ ꓠꓴ ꓔꓲ ꓖꓶ ꓪ ꓔꓲ ꓖꓶ꓿ ꓮꓽ ꓙꓵ ꓟ ꓠꓬ ꓬꓲ ꓚꓰ ꓔꓯ ꓣꓳ ꓢꓪꓸ ꓠꓬꓲ ꓔꓯ ꓐꓹ ꓐ ꓠꓲꓹ ꓡꓶꓽ ꓬꓰ ꓔꓬ ꓫꓵꓽ ꓥ ꓐꓷ ꓬꓲꓼ ꓤ ꓠꓬꓲ ꓤ ꓐꓴ꓿ ꓐꓹ ꓐ ꓠꓲꓹ ꓡꓶꓽ ꓙꓳˍ ꓡꓳ ꓐꓯ ꓠꓴ ꓟ ꓥ꓿ ꓢꓴ ꓔꓯ ꓬꓰ ꓙ ꓟ ꓕꓱ ꓗꓪ ꓝꓲ ꓓꓴ ꓒꓳ-ꓡꓳ ꓡꓰ ꓐꓯ ꓟ ꓥꓪ ꓟꓲ ꓥꓪ ꓠꓴꓽ ꓮ ꓔꓲ ꓡꓰ ꓮ ꓡꓲ ꓐꓯ ꓟꓽ ꓥꓳ ꓡꓳꓸ ꓔꓳ ꓫꓵꓽ꓿ ꓮ ꓠꓯ ꓥ ꓠꓬ ꓘꓳ-ꓡꓲ-ꓞꓳ ꓕꓱ ꓗꓪ ꓘꓳ-ꓡꓲ-ꓕꓳ ꓞꓳ ꓐꓯ ꓡꓰ ꓐꓯ ꓬꓲ ꓪꓽ ꓠꓬ ꓚꓵ ꓚꓵ ꓪꓴ-ꓢ ꓔꓯ ꓡꓯꓼ ꓙꓱ ꓢꓲ ꓠꓬꓲ ꓕꓱ ꓗꓪ ꓡꓱ ꓐꓯ ꓦ ꓟ ꓪꓴ-ꓢ ꓔꓯ ꓕꓲ ꓠꓲꓹ ꓟ ꓡꓱꓸꓼ ꓢꓲ ꓒꓽ ꓔꓯ ꓧꓶꓸ ꓕꓯ ꓡꓯꓼ ꓙꓱ ꓢꓲ ꓠꓬꓲ ꓪꓴ-ꓢ ꓠꓲꓹ ꓡꓶꓽ ꓗꓪ ꓐꓰ ꓥꓪ ꓠꓴꓽ ꓔꓯ ꓬꓰ ꓙ ꓡꓳ꓿ ꓠꓬꓲꓸ ꓠꓬꓲ ꓣꓳ ꓪꓴ-ꓢ ꓔꓯ ꓔꓲ ꓖꓶˍ ꓟ ꓪꓴ-ꓢ ꓔꓯ ꓡꓲꓸ ꓖꓶˍ ꓟ ꓞꓲ ꓐꓱ ꓟꓽ ꓐꓯ ꓬꓲ ꓫꓵꓹ ꓙꓰ ꓮꓽ ꓙꓵ ꓥ ꓟꓲ ꓙꓲ-ꓢꓴ ꓡꓳꓸ ꓢꓴ ꓟꓸ ꓢꓴ ꓗꓪ ꓐꓰ ꓪꓴ-ꓢ ꓡꓯꓼ ꓙꓱ ꓶꓼ ꓓꓰꓽˍ ꓥ꓿ ꓡꓯꓼ ꓙꓱ ꓶꓼ ꓓꓰꓽ ꓓꓳ ꓗꓹ ꓡꓰ ꓠꓬ ꓥ ꓠꓬ ꓫꓸ ꓢꓴ ꓥ ꓠꓬ ꓘꓳ ꓣꓴ ꓢꓴ ꓢꓯꓼ ꓐꓽ ꓟ ꓗꓪ ꓬꓰ ꓙˍ ꓟ ꓣꓳ ꓥ ꓠꓬ ꓣꓳ ꓟꓸ ꓢꓴ ꓣꓳ ꓟꓸ ꓒ ꓔꓯ ꓐꓯ ꓡꓰ ꓐꓯ ꓣꓳ ꓟꓸ ꓢꓴ ꓔꓯ ꓥ ꓪꓴ-ꓢ ꓟꓲꓽ ꓢꓲ ꓡꓰ ꓬꓰ ꓙˍ ꓟ ꓮꓽ ꓙꓵ ꓕꓱ ꓟ ꓠꓬ ꓫꓬꓹ ꓧꓪ ꓤ ꓐꓴ ꓪꓴ-ꓢ ꓠꓲꓹ ꓡꓶꓽ ꓥ꓿ ꓪꓴ-ꓢ ꓠꓲꓹ ꓡꓶꓽ ꓔꓯ ꓛꓳꓽ ꓢꓲ ꓬꓰˍ ꓟ ꓑꓶꓸ ꓓꓴ ꓪꓴ-ꓢ ꓠꓲꓹ ꓥ ꓟꓲ ꓠꓴ ꓔꓯ ꓥꓪ ꓔꓯ ꓣꓳ ꓮꓽ ꓙꓵ ꓔꓯ ꓮꓸ ꓫꓵ ꓖꓶ ꓡ꓿ ꓬꓲ ꓶꓼ ꓤ ꓫꓱꓹ ꓤ ꓣꓳ ꓔꓯ ꓖꓶˍ ꓥꓳ꓿ ꓣꓳ ꓕꓲ ꓜꓴꓻ ꓟ ꓠꓬꓲꓸ ꓠꓬꓲ ꓗꓪ ꓛꓲ ꓢꓯꓸ ꓔꓬ ꓟ ꓪꓴ-ꓢ ꓶꓼ ꓤ ꓫꓱꓹ ꓤ ꓟꓶˍ ꓟ ꓗꓪ ꓐꓰ ꓣꓳ ꓢꓯꓸ ꓔꓬ ꓪ ꓥ꓿ ꓬꓲꓼ ꓤ ꓠꓬꓲ ꓤ ꓐꓴ ꓕꓱ ꓡꓱ ꓓꓴꓽ ꓙꓽ ꓛꓲ ꓝꓲ ꓡꓯ꓿ ꓖꓳ ꓟ ꓑꓳꓸ ꓓꓴ ꓠꓬꓲ ꓠꓬꓲ ꓚꓳ ꓒꓯꓹ ꓔꓯ ꓫꓱꓸ ꓤ ꓟ꓾ ꓚꓳ ꓒꓯꓹ ꓔꓯ ꓬꓰ ꓙ ꓟ꓾ ꓫꓸ ꓢꓴ ꓔꓯ ꓬꓰ ꓙ ꓟ ꓥ꓿ ꓥꓳ ꓬꓲ ꓙꓬ ꓙꓲꓽ ꓢꓲ ꓠꓲ ꓫꓸ ꓙꓵ ꓔꓬ ꓢꓴ ꓮꓸ ꓔꓳꓸ ꓐꓬ ꓦꓲ ꓐꓬ ꓢꓲ ꓫꓸ ꓙꓵ ꓔꓬ ꓢꓴ ꓔꓯ ꓥ ꓠꓬ ꓦ ꓡꓱ ꓢꓴ ꓔꓯ ꓬꓰ ꓙ ꓟ꓾ ꓘꓴ ꓜꓲ ꓞꓳ ꓛꓳꓽ ꓘꓴ ꓜꓲ ꓞꓳ ꓬꓰ ꓙ ꓟ ꓮꓽ ꓚꓵ ꓠꓬ ꓪꓴ-ꓢ ꓠꓲꓹ ꓡꓶꓽ ꓥꓳ꓿ ꓪꓴ-ꓢ ꓠꓲ ꓥ ꓟꓲ ꓣꓳ ꓔꓯ ꓶꓼ ꓤ ꓫꓱꓹ ꓤ ꓡꓴ ꓖꓶ ꓡ ꓡꓳ ꓥꓳ꓿ ꓬꓲꓼ ꓤ ꓠꓬꓲ ꓤ ꓐꓴ ꓬꓲ ꓑꓶꓸ ꓟꓽ ꓞꓷꓹ ꓠꓬꓲꓸ ꓠꓬꓲ ꓗꓪ ꓛꓲ ꓪꓴ-ꓢ ꓡꓰ ꓣꓳ ꓔꓯ ꓖꓶ ꓔꓬ ꓟ ꓥꓳ ꓐꓯˍ ꓟ꓿ ꓡꓲ ꓘꓶꓽ ꓕꓲ ꓘꓶꓽ ꓗꓪ 1 ꓕꓲ-ꓢ-ꓡꓳ-ꓠꓲ-ꓬ ꯊꓳ 5 ꓕꓱ 18 ꓝꓲꓸ ꓗꓪ ꓢꓲ ꓒꓽ ꓔꓯ ꓫꓸ ꓟꓳˍ ꓟ ꓠꓬ ꓪꓴ-ꓢ ꓠꓲꓹ ꓡꓶꓽ ꓥꓳ꓿ ꓡ ꓞꓳ ꓕꓲ ꓐꓱ ꓠꓬ ꓮ ꓟꓬ ꓛꓲ ꓶꓼ ꓛꓳ ꓜꓽ ꓪ ꓓꓳ ꓪ ꓡ ꓐꓯˍ ꓟꓲ ꓪꓴ-ꓢ ꓔꓯ ꓫꓸ ꓟꓳ ꓐꓰ ꓐꓯ ꓟꓽ ꓑꓲꓸˍ ꓟ ꓥ꓾ ꓐꓯ ꓡꓰ ꓟꓽ ꓛꓵˍ ꓟ꓾ ꓐꓯ ꓟꓽ ꓪ ꓡꓰˍ ꓟ ꓙꓳˍ ꓥ꓿ ꓬꓲꓼ ꓤ ꓠꓬꓲ ꓤ ꓐꓴ ꓮ ꓡꓲ ꓠꓬꓲ ꓠꓬꓲꓸ ꓠꓬꓲ ꓪꓴ-ꓢ ꓔꓯ ꓫꓸ ꓟꓳ ꓐꓯˍ ꓟ ꓠꓽ ꓚꓵ ꓚꓵ ꓕꓱ ꓗꓪ ꓟ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓐꓯˍ ꓟ ꓣꓳ ꓵ ꓠꓬꓲˍ ꓥꓳ ꓐꓯ ꓠꓬ ꓮꓸ ꓫꓵ ꓗꓪ ꓥ ꓟꓲ ꓪꓴ-ꓢ ꓔꓯ ꓫꓸ ꓟꓳ꓿ ꓮ ꓡꓲ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥꓳ꓿ ꓮ ꓠꓯ ꓮꓸ ꓫꓵ ꓗꓪ ꓥ ꓟꓲ ꓣꓳ ꓓꓴꓽ ꓙꓽ ꓛꓲ ꓡ ꓓꓴ ꓐꓯ ꓠꓲ ꓠꓯꓼ ꓠꓯꓼ ꓧꓪꓸ ꓛꓲ ꓡ ꓕꓯ ꓪꓴ-ꓢ ꓔꓯ ꓫꓸ ꓟꓳ꓿ ꓲ ꓟꓶ ꓓꓴ ꓬꓰ ꓕꓯ ꓪꓴ-ꓢ ꓔꓯ ꓫꓸ ꓟꓳ꓿ ꓕꓲ ꓠꓬꓲ ꓡꓱꓸꓼ ꓗꓪ ꓧꓪ ꓧꓪ ꓗꓳꓸ ꓡ ꓝꓲˍ ꓠꓬꓲ꓾ ꓕꓲ ꓦꓬꓼ ꓡꓱꓸꓼ ꓗꓪ ꓧꓪ ꓧꓪ ꓗꓳꓸ ꓡ ꓝꓲˍ ꓠꓬꓲ ꓪꓴ-ꓢ ꓔꓯ ꓫꓸ ꓟꓳ꓿ ꓕꓱ ꓟ ꓠꓽ ꓣꓳ ꓮ ꓕꓯˍ ꓟꓲ ꓪꓴ-ꓢ ꓠꓲꓹ ꓡꓶꓽ ꓔꓯ ꓖꓼ ꓔꓬ ꓟ ꓥ ꓢꓲ ꓪꓴ-ꓢ ꓠꓲꓹ ꓡꓶꓽ ꓔꓯ ꓛꓳ ꓔꓬ ꓟ ꓥ ꓐꓷ ꓬꓲꓼ ꓤ ꓠꓬꓲ ꓤ ꓐꓴ꓿ ꓔꓳ ꓫꓬꓹ ꓫꓬꓹ ꓕꓱ ꓡꓱ ꓟꓸ ꓖꓶ ꓡ ꓟ ꓟꓽ ꓝꓮꓲ ꓟꓽ ꓞꓲ ꓟꓽ ꓜꓽ ꓧꓶꓸ ꓕꓯ ꓗꓪ ꓜꓽ ꓓꓴ ꓬꓰ ꓕꓯ ꓮꓽ ꓟ ꓔꓯ ꓫꓸ ꓟꓳ ꓢꓲ ꓜꓽ꓾ ꓪꓴ-ꓢ ꓔꓯ ꓫꓸ ꓟꓳ ꓢꓲ ꓜꓽ꓿ ꓕꓲ ꓧꓪꓹ ꓕꓲ ꓧꓪꓹ ꓓꓳꓽ ꓓꓳ ꓕꓯ ꓥꓪ ꓜꓽ ꓓꓶꓸ ꓓꓶꓸ ꓔꓯ ꓕꓲ ꓘꓶꓽ ꓐꓯ ꓠꓲ ꓬꓲ ꓟꓶ ꓟꓳꓻ ꓑꓲꓸ ꓪꓴꓽ ꓠꓬꓹ ꓥ꓿ ꓗꓹ ꓘꓶꓽ ꓟ ꓒꓴ ꓢꓲ ꓗꓪ ꓬꓲ ꓐꓽ ꓪ ꓓꓳ ꓕꓽ ꓪꓽ ꓘꓴ ꓬꓲ ꓪꓽ ꓘꓴ ꓢꓲ ꓙꓬ ꓔꓯ ꓦꓯꓸ ꓡꓰ꓿ ꓮ ꓡꓲ ꓠꓬꓲ ꓮꓽ ꓘꓶꓸ ꓡꓰ ꓣꓳ ꓡꓰ ꓕꓲ ꓧꓪꓹ ꓧꓪ ꓔꓯ ꓔꓯ ꓢꓴ ꓓꓴ ꓙꓳ꓿ ꓮ ꓡꓲ ꓔꓴ ꓥꓪ ꓠꓴ ꓔꓯ ꓦꓲ ꓢꓴ ꓪꓽ ꓘꓴ ꓕꓱ ꓡꓱ ꓘꓴ ꓠꓴ ꓪꓽ ꓔꓯ ꓟꓸ ꓖꓴ ꓢꓯꓼ ꓠꓲ ꓐꓹ ꓐ ꓪꓴ-ꓢꓳ꓾ ꓕꓲ ꓟꓲ ꓠꓯ ꓡꓱꓸꓼ ꓟ ꓠꓴ ꓤ ꓠꓴ ꓠꓱ ꓐꓴ ꓶꓼ ꓛꓳ ꓫꓱꓸ ꓛꓳ ꓒꓴ ꓤ ꓫꓵꓸ ꓤ ꓐꓯ ꓖꓴ ꓟꓽ ꓓꓻꓳ ꓫꓵꓽ꓿ ꓠꓴ ꓔꓯ ꓟꓽ ꓫꓸ ꓟꓳ ꓟꓳ ꓟꓽ ꓐꓳ ꓟꓳ ꓟꓳ ꓟꓽ ꓥ꓿ ꓬꓲ ꓒꓵꓽ ꓶ ꓔꓯ ꓟꓽ ꓢꓷꓸ ꓢꓷꓸ ꓮꓽ ꓔꓳ ꓒꓬꓹ ꓖꓴ ꓡꓰ ꓐꓯ ꓕꓱ ꓡꓱ ꓪꓽ ꓘꓴ꓿ ꓕꓲ ꓟ ꓖꓶ ꓥꓳ ꓟꓽ ꓥ ꓬꓲꓼ ꓤ ꓠꓬꓲ ꓤ ꓐꓴ꓿ ꓕꓲ ꓧꓪꓹ ꓕꓲ ꓧꓪꓹ ꓣꓳ ꓡꓰ ꓫꓸ ꓟꓳ ꓟꓽ ꓪ ꓟ ꓖꓶ ꓙꓳ ꓡ ꓟ ꓕꓲ ꓧꓪꓹ ꓕꓲ ꓧꓪꓹ ꓕꓯ ꓧꓪ ꓕꓯ ꓧꓪ ꓣꓳ ꓙ ꓫꓱꓽ ꓬꓲ ꓫꓵꓽ ꓬꓲ ꓙꓰ ꓮꓸ ꓫꓵ ꓗꓪ ꓥꓳ ꓐꓯˍ ꓟ ꓥ꓾ ꓔꓲ ꓫꓬꓻ ꓡꓰ ꓟ ꓐꓯˍ ꓟ ꓥ꓿ ꓣꓳ ꓙ ꓫꓱꓽ ꓓꓵꓽ ꓙ ꓔꓬ ꓟ ꓡꓲ ꓐꓯ ꓡꓲ ꓐꓯ ꓣꓳ ꓟꓳꓻ ꓓꓳ ꓢꓯꓼ ꓜꓶꓽ ꓡꓲ ꓐꓯ ꓟꓳꓻ ꓓꓳ ꓜꓶꓽ ꓡꓲ ꓐꓯ ꓡꓲ ꓐꓯ ꓟ ꓥ꓿ ꓮ ꓡꓲ ꓫꓵꓽ ꓗꓪ ꓥ ꓟꓲ ꓣꓳ ꓔꓯ ꓪꓴ-ꓢ ꓡꓰ ꓗꓽ ꓙ ꓔ ꓙ ꓟ ꓕꓲ ꓧꓪꓹ ꓕꓲ ꓧꓪꓹ ꓗꓷ ꓠꓸ ꓠꓸ ꓗꓷ ꓥ ꓟꓲ ꓪꓴ-ꓢ ꓡꓰ ꓣꓳ ꓔꓯ ꓔꓯ ꓛꓵꓽ ꓩꓴ ꓡ ꓟ꓾ ꓪꓴ-ꓢ ꓡꓰ ꓣꓳ ꓔꓯ ꓑꓲꓸ ꓙ ꓟ꓾ ꓬꓲ ꓡꓯꓼ ꓒꓯꓹ ꓡꓰ ꓣꓳ ꓔꓯ ꓕꓸ ꓙ ꓟ ꓕꓲ ꓡꓱ ꓫꓵꓽ ꓮꓽ ꓘꓶꓸ ꓔꓳꓹ ꓜꓳꓽ꓿ ꓖꓳ ꓡꓱ ꓠꓬ ꓡ ꓞꓳ ꓠꓬ ꓟꓬꓽ ꓟꓬꓽ ꓠꓬ ꓮ ꓡꓲ ꓐꓯ ꓚ꓾ ꓮ ꓡꓲ ꓐꓯ ꓚ꓿ ꓪꓴ-ꓢ ꓫꓸ ꓟꓳ ꓟ ꓠꓴ ꓡꓰ ꓗꓳꓸ ꓙꓰ ꓝꓲ ꓟ ꓮ ꓡꓯ ꓫꓬꓹ ꓧꓪ ꓤ ꓐꓴ꓿ ꓮ ꓡꓲ ꓠꓬꓲ ꓫꓸ ꓟꓳ ꓟ ꓪꓴ-ꓢ ꓠꓲꓹ ꓡꓶꓽ ꓥꓳ꓿ ꓬꓲ-ꓩꓴ-ꓢꓴ ꓕꓳ 5 ꓕꓱ 20 ꓝꓲꓸ ꓗꓪ ꓐꓹ ꓐ ꓪꓴ-ꓢ ꓔꓯ ꓠꓬ ꓮ ꓕꓯꓽ ꓟꓲ ꓣꓳ ꓢꓲ ꓒꓽ ꓬꓰ-ꓢꓴ ꓙꓲ-ꓢꓴ ꓟꓬꓱꓺ ꓗꓪ ꓐꓰ ꓫꓸ ꓟꓳ ꓖꓶ꓿ ꓝꓮꓲ ꓝꓸ ꓢꓲ ꓠꓬ ꓮ ꓡꓲ ꓐꓯ ꓪꓴ-ꓢ ꓠꓲꓹ ꓡꓶꓽ ꓔꓯ ꓮ ꓡꓲ ꓛꓳ ꓠꓯꓹ ꓟ ꓮ ꓡꓲ ꓬꓰ ꓠꓯꓹ ꓟ ꓔꓯ ꓓꓵꓽ ꓙ ꓠꓬꓲ ꓡꓯ꓿ ꓪꓴ-ꓢ ꓠꓲꓹ ꓡꓶꓽ ꓔꓯ ꓮ ꓡꓲ ꓐꓰ ꓛꓳ ꓠꓯꓹ ꓟ ꓥꓳ꓾ ꓮ ꓡꓲ ꓐꓰ ꓬꓰ ꓠꓯꓹ ꓟ ꓔꓯ ꓡꓯꓼ ꓫꓵ ꓡꓯꓼ ꓫꓵ ꓣꓳ ꓓꓵꓽ ꓙ ꓠꓬꓲ꓿ ꓠꓬꓲꓸ ꓠꓬꓲ ꓮꓸ ꓫꓵ ꓗꓪ ꓥ ꓟꓲ ꓐꓯ ꓓꓯ ꓣꓳ ꓘꓳ ꓡꓳ ꓕꓲ ꓘꓳ ꓗꓪ ꓥ ꓟꓲ ꓣꓳ ꓕꓲ ꓜꓴ ꓟ ꓟꓽ ꓤ ꓟꓽ ꓓꓳ ꓟꓽ ꓔꓬ ꓥ꓿ ꓒꓴ ꓐꓽ ꓖꓶ ꓣꓳ ꓟꓽ ꓣꓱꓽ ꓟꓽ ꓔꓬ꓿ ꓪꓴ-ꓢ ꓡꓰ ꓣꓳ ꓔꓯ ꓶꓼ ꓛꓳ ꓝꓲˍ ꓟ ꓔꓯ ꓛꓳ ꓢꓲ ꓠꓬꓲꓸ ꓠꓬꓲ ꓣꓳ ꓣꓱꓽ ꓪ꓿ ꓕꓲ ꓘꓳ ꓡꓱꓸ ꓘꓳ ꓗꓪ ꓥꓳ ꓘꓳ ꓐꓲ ꓗꓪ ꓫꓬꓼ ꓧꓪ ꓤ ꓐꓴ ꓠꓹ ꓠꓽ ꓒꓬꓽ ꓓꓽ ꓬꓲ ꓫꓵꓸ ꓙꓰ ꓟꓽ ꓔꓳꓹ ꓜꓳꓽ꓿ ꓔꓳꓹ ꓜꓳꓽ ꓥ꓿ ꓮꓸ ꓫꓵ ꓗꓪ ꓥ ꓟꓲ ꓐꓯ ꓔꓲ ꓫꓬꓼ ꓟꓽ ꓥ ꓟꓽ ꓥ꓿ ꓕꓲ ꓣꓳ ꓔꓯ ꓕꓲ ꓫꓵꓽ ꓕꓲ ꓫꓵꓽ 10 ꓫꓵꓽ 25 ꓫꓵꓽ ꓫꓵꓽ ꓔꓳꓹ ꓜꓳꓽ ꓫꓵꓽ ꓖꓶ ꓙꓳˍ ꓥꓳ꓿ ꓖꓳ ꓡꓱ ꓥ ꓟꓲ ꓠꓬꓲꓸ ꓠꓬꓲ ꓣꓳ ꓢꓯꓼ ꓟꓬ ꓔꓯ ꓮ ꓡꓲ ꓟꓽ ꓗꓷ ꓡꓰ ꓝꓲ꓿ ꓥꓳ ꓘꓳ ꓫꓵꓽ ꓗꓪ ꓥ ꓟꓲ ꓣꓳ ꓮꓽ ꓙꓵ ꓢꓴ ꓗꓹ ꓛꓲ ꓛꓲ ꓐꓰ ꓓꓵꓽ ꓙꓰ ꓪ ꓥ꓿ ꓘꓳ ꓫꓵꓽ ꓟꓴꓽ ꓘꓶꓽ ꓗꓪ ꓥꓳ ꓪꓴ-ꓢ ꓔꓯ ꓫꓱꓸ ꓖꓶˍ ꓟ ꓘꓳ ꓫꓵꓽ ꓦꓬꓼ ꓠꓬꓲ ꓛꓲ ꓡꓳ ꓐꓯ ꓢꓲ ꓠꓲ ꓔꓷꓹ ꓝꓴ ꓝꓴˍ ꓟ ꓥ꓿ ꓑꓲꓹ ꓮꓸ ꓟ ꓐꓯ ꓡꓰ ꓐꓯ ꓥ꓿ ꓕꓱ ꓟ ꓙꓲ ꓥ ꓟꓲ ꓫꓬꓼ ꓪ ꓤ ꓪꓴ-ꓢ ꓢꓯꓼ ꓪ ꓗꓪ ꓐꓰ ꓥꓳ꓿ ꓮꓸ ꓫꓵ ꓗꓪˍ ꓟꓲ ꓐ ꓡ ꓟ꓾ ꓮꓸ ꓫꓵ ꓗꓪˍ ꓟꓲ ꓣꓳ ꓬꓰ ꓐ ꓡ ꓟ꓾ ꓮꓸ ꓫꓵ ꓗꓪ ꓥ ꓟꓲ ꓣꓳ ꓢꓯꓸ ꓔꓬ ꓐ ꓡ ꓟ ꓮꓽ ꓙꓵ ꓠꓽ ꓪꓴ-ꓢ ꓗꓪ ꓐꓰ ꓥꓳ ꓐꓯˍ ꓟ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ꓿ ꓝꓮꓲ ꓥꓪ ꓘꓶꓽ ꓕꓲ ꓟ ꓗꓪ ꓐꓯˍ ꓠꓲ 1 ꓕꓲ-ꓟꓳ-ꓕꓲ ꓕꓳ 1 ꓕꓱ 4 ꓝꓲꓸ ꓗꓪ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓗꓪ ꓛꓲ ꓟꓬꓽ ꓐꓰ ꓬꓲ ꓡꓳꓹ ꓬꓲ ꓖꓴ ꓟꓽ ꓙꓳˍ ꓟ ꓫꓵꓽ ꓚ ꓔꓯ ꓟꓽ ꓠ ꓠꓹ ꓟ꓾ ꓟꓽ ꓠ ꓠꓹ ꓠꓹ ꓟ ꓬꓲ ꓪꓽ ꓔꓯ ꓕꓵꓼ ꓪ ꓖꓶ꓿ ꓛꓲ ꓟꓬꓽ ꓐꓰ ꓫꓵꓽ ꓚ ꓡꓰ ꓪꓴ-ꓢ ꓠꓲꓹ ꓡꓶꓽ ꓬꓰ ꓓꓳ ꓡ ꓟꓽ ꓓ꓿ ꓧꓳꓸ ꓡꓯꓽ ꓘꓳˍ ꓟ ꓡꓰ ꓓꓳ ꓡ ꓡꓳ꓿ ꓪꓴ-ꓢ ꓠꓲꓹ ꓡꓶꓽ ꓒꓬꓱꓼ ꓡ ꓟ ꓠꓬ ꓙꓵꓻ ꓠꓲꓹ ꓗꓪ ꓐꓰ ꓡꓰ ꓥꓳ꓿ ꓮ ꓟꓯ꓿ ꓮ ꓟꓲ ꓕꓱ ꓟ ꓗꓪ ꓟꓲ ꓔꓯ ꓕꓱ ꓡꓱ ꓟꓸ ꓖꓶ ꓡ꓿ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓕꓲ ꓚ ꓟꓸ ꓖꓶ ꓟ ꓗꓪ ꓛꓲ ꓟꓬ ꓐꓰ ꓬꓲ ꓡꓳꓹ ꓬꓲ ꓖꓴ ꓟꓽ ꓙꓳ ꓟ ꓫꓵꓽ ꓚ ꓕꓱ ꓫꓵꓽ ꓔꓯ ꓟꓽ ꓠ ꓠꓹ ꓪ ꓠꓹ ꓟ ꓬꓲ ꓪꓽ ꓔꓯ ꓡꓰ ꓐꓯ ꓕꓵꓼ ꓪ ꓖꓶ ꓟꓸ ꓖꓶ꓿ ꓠꓬꓲ ꓟꓲ ꓠꓯ ꓗꓪ ꓫꓵꓽ ꓚ ꓬꓲ ꓫꓵꓽ ꓬꓲ ꓙꓲꓽ ꓕꓱ ꓡꓱ ꓫꓵꓽ ꓛꓲ ꓟꓲꓽ ꓕꓱ ꓡꓱ ꓫꓵꓽ ꓚ ꓡꓯꓽ ꓘꓳ ꓫꓵꓽ ꓬꓲ ꓡꓳꓹ ꓬꓲ ꓖꓴ ꓟꓽ ꓙꓳ ꓬꓲ ꓑꓶꓸ ꓞꓷꓹ ꓖꓴ ꓟꓽ ꓙꓳ ꓫꓵꓽ ꓕꓱ ꓡꓱ ꓫꓵꓽ ꓮꓽ ꓘꓶꓸ ꓕꓱ ꓡꓱ ꓚ ꓡꓯꓽ ꓘꓳ ꓟ ꓕꓱ ꓡꓱ ꓙꓳ꓿ ꓖꓳ ꓡꓱ ꓥ ꓟꓲ ꓠꓬꓲꓸ ꓠꓬꓲ ꓛꓲ ꓟꓲꓽ ꓬꓲ ꓫꓵꓽ ꓬꓲ ꓙꓲꓽ ꓬꓲ ꓚꓱꓹ ꓕꓱ ꓡꓱ ꓫꓵꓽ ꓓꓴꓽ ꓙꓽ ꓚꓱꓹ ꓐꓯ ꓡꓰ ꓐꓯ ꓕꓱ ꓡꓱ ꓫꓵꓽ ꓮꓽ ꓙꓵ ꓗꓪ ꓐꓰ ꓠꓬ ꓪꓴ-ꓢ ꓠꓲꓹ ꓡꓶꓽ ꓮ ꓡꓲ ꓐꓯ ꓬꓰ ꓓꓳ ꓡ ꓟꓽ ꓓ ꓕꓱ ꓡꓱ ꓐꓯˍ ꓟ꓿ ꓮ ꓠꓬꓲ ꓪꓴ-ꓢ ꓠꓲꓹ ꓡꓶꓽ ꓬꓰ ꓓꓳ ꓐ ꓡ ꓠꓹ ꓟ ꓕꓱ ꓟ ꓠꓽ ꓙꓵꓻ ꓠꓲꓹ ꓕꓱ ꓟ ꓬꓲ ꓬꓰ ꓡꓳ ꓬꓲ ꓙ ꓬꓲ ꓙ꓿ ꓮ ꓠꓬꓲ ꓪꓴ-ꓢ ꓠꓲꓹ ꓡꓶꓽ ꓛꓳ ꓐ ꓡ ꓠꓹ ꓟ ꓪꓴ-ꓢ ꓠꓲꓹ ꓡꓶꓽ ꓬꓰ ꓐ ꓡ ꓠꓹ ꓟ ꓕꓱ ꓟ ꓠꓽ ꓙꓵꓻ ꓠꓲꓹ ꓙꓳ ꓠꓯꓹ ꓡꓳ ꓬꓲ ꓙ ꓬꓲ ꓙ ꓐꓳ꓿ ꓢꓯꓸ ꓕꓳ ꓗꓪ ꓣꓳ ꓔꓯ ꓕꓱ ꓡꓱ ꓟꓸ ꓖꓶ ꓡ ꓕꓱ ꓡꓱ ꓐꓯ ꓠꓲꓹ ꓫꓵ꓿ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓮ ꓠꓬꓲ ꓪꓴ-ꓢ ꓠꓲꓹ ꓡꓶꓽ ꓬꓰ ꓒꓬꓱꓼ ꓡ ꓠꓹ ꓟ ꓪꓴ-ꓢ ꓠꓲꓹ ꓡꓶꓽ ꓛꓳ ꓐ ꓡ ꓠꓹ ꓟ ꓕꓱ ꓟ ꓠꓽ ꓙꓵꓻ ꓠꓲꓹ ꓕꓱ ꓟ ꓮꓽ ꓘꓶꓸ ꓣꓱꓽ ꓬꓯꓼ ꓥ꓿ ꓮ ꓡꓲ ꓕꓲ ꓣꓳ ꓥ ꓟꓲ ꓙꓵꓻ ꓠꓲꓹ ꓢꓯꓼ ꓕꓽ ꓐ ꓡꓰ ꓝꓲ꓿ ꓕꓲ ꓧꓪꓹ ꓕꓲ ꓧꓪꓹ ꓠꓬ ꓙꓵꓻ ꓠꓲꓹ ꓢꓯꓼ ꓐ ꓐ ꓐꓰ ꓕꓲ ꓧꓪꓹ ꓧꓪꓹ ꓗꓷ ꓡ ꓥ ꓬꓲꓼ ꓤ ꓬꓲ ꓤ ꓐꓳ꓿ ꓖꓳ ꓕꓯ ꓡꓯꓼ ꓫꓵ ꓡꓯꓼ ꓫꓵ ꓣꓳ ꓪꓴ-ꓢ ꓔꓯ ꓔꓶꓸ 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 ꓓꓴꓽ ꓙꓽ ꓢꓲ ꓠꓬꓲ ꓪꓴ-ꓢ ꓔꓯ ꓓꓴꓽ ꓙꓽ ꓛꓲ ꓝꓲ ꓓꓴꓽ ꓙꓽ ꓑꓲ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓛꓳ ꓘꓶꓻ ꓕꓲ ꓘꓶꓻ ꓗꓪ ꓟ-ꓕꓲ ꓕꓳ 7 ꓕꓱ 21 ꓝꓲꓸ ꓥꓳ ꓣꓳ ꓮ ꓕꓯ ꓟ ꓕꓯ ꓵ ꓟ ꓥꓳ ꓕꓲ ꓟ ꓐꓹ ꓐ ꓠꓲꓹ ꓡꓶꓽ ꓛꓳ ꓢꓴ ꓠꓬ ꓟꓴꓽ ꓗꓪ ꓗꓴꓷꓼ ꓗꓪ ꓓꓴꓽ ꓡꓰˍ ꓥꓳ ꓕꓱ ꓡꓱ ꓐꓯˍ꓿ ꓮ ꓕꓯ ꓟ ꓡꓯꓽ ꓢꓲ ꓗꓪ ꓬꓲ ꓓꓽ ꓟ ꓐꓯ ꓟꓽ ꓛꓳ ꓟꓽ ꓥ꓿ ꓟꓽ ꓛꓳ ꓕꓯ ꓡꓰ ꓓꓵꓽ ꓙꓰ ꓟꓽ ꓓ ꓫꓬꓼ ꓧꓪ ꓤ ꓐꓳ꓿ ꓮ ꓡꓲ ꓠꓬꓲ ꓐꓹ ꓐ ꓠꓲꓹ ꓡꓶꓽ ꓠꓬ ꓫꓬꓼ ꓧꓪ ꓤ ꓐꓳ ꓮ ꓡꓲ ꓗꓪ ꓙꓳˍ꓿ ꓐꓹ ꓐ ꓠꓲꓹ ꓡꓶꓽ ꓠꓬ ꓪꓴ-ꓢ ꓢꓯꓹ ꓕꓳ ꓠꓯꓸ ꓗꓪ ꓙꓳˍ ꓥ꓿ ꓪꓴ-ꓢ ꓐꓯ ꓘꓶ ꓠꓯꓸ ꓗꓪ ꓙꓳˍ꓿ ꓘꓶꓽ ꓫꓵꓽ ꓡꓳ ꓦꓬꓼ ꓠꓬꓲ ꓗꓪ ꓬꓲ-ꓢꓷ-ꓡꓰ ꓐꓴ ꓔꓯ ꓟꓸ ꓖꓶˍ ꓟ ꓥ ꓙꓵꓽ ꓗ ꓗꓪ ꓟꓬ ꓘꓶꓸ ꓟꓸ ꓖꓶˍ ꓥꓳ꓿ ꓘꓶꓽ ꓫꓵꓽ ꓫꓵꓽ ꓗꓪ ꓥ ꓟꓲ ꓔꓯ ꓕꓱ ꓡꓱ ꓟꓸ ꓖꓶ ꓔ ꓥꓳ꓿ ꓘꓶꓽ ꓫꓵꓽ ꓡꓳ ꓘꓶꓽ ꓫꓵꓽ ꓫꓵꓽ ꓟꓽ ꓐꓯ ꓮꓽ ꓙꓵ ꓡꓱꓸꓼ ꓟ ꓠꓬ ꓮꓽ ꓟ ꓠꓲꓹ ꓡꓶꓽ ꓥ꓿ ꓐꓹ ꓐ ꓠꓲꓹ ꓡꓶꓽ ꓥ꓿ ꓬꓲ ꓙꓽ ꓬꓲ ꓙꓽ ꓐꓳ꓿ ꓐꓹ ꓐ ꓠꓲꓹ ꓡꓶꓽ ꓠꓬ ꓢꓯꓹ ꓕꓳ ꓠꓯꓸꓼ ꓗꓪ ꓙꓳˍ ꓟ ꓑꓶꓸ ꓓꓴ ꓠꓬꓲꓸ ꓠꓬꓲ ꓢꓯꓹ ꓕꓳ ꓗꓪ ꓙꓳˍ ꓟ ꓐꓹ ꓐ ꓠꓲꓹ ꓡꓶꓽ ꓔꓯ ꓛꓳ ꓔꓬ ꓕꓯ ꓕꓱ ꓟ ꓡꓰ ꓢꓲ ꓗꓪ ꓠꓱꓸ ꓐꓯꓼ ꓟꓽ ꓙꓳ ꓬꓲꓼ ꓙꓽ ꓬꓲ ꓙꓽ ꓐꓳ꓿ ꓮ ꓡꓲ ꓠꓬꓲ ꓐꓹ ꓐ ꓠꓲꓹ ꓡꓶꓽ ꓛꓳ ꓢꓴ ꓠꓬ ꓚꓵ ꓚꓵ ꓖꓪ ꓗꓪ ꓗꓪ ꓓꓴꓽ ꓙꓽ꓿ ꓕꓱ ꓟ ꓐꓯ ꓢꓴ ꓮꓽ ꓟ ꓥ꓾ ꓢꓲ ꓒꓽ ꓬꓰ-ꓢꓴ ꓥꓳ꓿ ꓢꓲ ꓒꓽ ꓬꓰ-ꓢꓴ ꓡꓰ ꓐꓹ ꓐ ꓠꓲꓹ ꓡꓶꓽ ꓛꓳ ꓠ ꓗꓹ ꓟ꓾ ꓐꓹ ꓐ ꓠꓲꓹ ꓡꓶꓽ ꓛꓳ ꓠ ꓔ ꓟ꓾ ꓐꓹ ꓐ ꓠꓲꓹ ꓡꓶꓽ ꓛꓳ ꓢꓴ ꓢꓯꓸ ꓡꓰ ꓟꓴꓽ ꓗꓪ ꓗꓴꓷꓼ ꓗꓪ ꓓꓴꓽ ꓙꓽ ꓥ꓿ ꓣꓳ ꓔꓯ ꓫꓬꓼ ꓫꓬꓼ ꓐꓰ ꓕꓱ ꓡꓰ ꓟꓸ ꓖꓶ ꓔ ꓥ꓿ ꓮ ꓟ ꓛꓳ ꓘꓶꓻ ꓕꓲ ꓘꓶ ꓫꓵꓻ ꓘꓶꓻ ꓕꓲ ꓘꓶ ꓗꓪ ꓠꓬ ꓬꓲ-ꓩꓴ-ꓢꓳ ꓕꓳ ꓶ 5 ꓕꓱ 17 ꓝꓲ꓾ ꓠꓴ ꓪꓽ ꓠꓬ ꓞꓳ ꓙꓲꓽ ꓟꓽ ꓬꓰ ꓬꓰ ꓢꓲ ꓒꓽ ꓠꓲꓹ ꓡꓶꓽ ꓮ ꓡꓲ ꓥ ꓟ ꓙꓽ ꓜꓲꓼ ꓔ꓿ ꓣꓳ-ꓟ ꓕꓳ 12 ꓕꓱ 2 ꓝꓲ꓾ ꓠꓴ ꓪꓽ ꓠꓬ ꓟꓽ ꓦ ꓡꓱ ꓢꓴ ꓡꓲꓽ ꓒꓰꓼ ꓕꓽ ꓣꓱꓽ꓿ ꓪꓴ-ꓢ ꓙꓲˍ ꓟ ꓐꓰ ꓬꓲ ꓠꓲꓹ ꓒꓴˍ ꓟ ꓐꓰ ꓙꓲ ꓓꓰˍ ꓟ ꓠꓲꓹ ꓡꓶꓽ ꓮ ꓡꓲ ꓥ ꓟ ꓢꓷꓸ ꓡꓰ ꓠꓹ ꓟ ꓠꓴ ꓪꓽ ꓕꓲ ꓙꓽ ꓠꓲꓹ ꓡꓱꓸꓼ ꓔꓯ ꓮ ꓡꓲ ꓐꓯ ꓬꓲ ꓫꓵꓼ ꓑꓶꓸ ꓡꓰ ꓝꓲ꓿ ꓮ ꓡꓯ ꓠꓬꓲ ꓠꓬꓲ ꓘꓳꓼ ꓫꓵꓼ ꓗꓪ ꓛꓲ ꓡ ꓔꓯ ꓡꓯꓼ ꓧꓪ ꓡꓯꓼ ꓧꓪ ꓣꓳ ꓬꓲ ꓫꓵꓻ ꓣꓳ ꓠꓲꓹ ꓟ ꓠꓬ ꓮ ꓡꓲ ꓠꓹ ꓔ ꓬꓲ ꓫꓵꓼ ꓬꓲ ꓫꓵꓼ ꓑꓶꓸ ꓡꓰ ꓝꓲ ꓡꓯ ꓬꓲꓼ ꓤ ꓠꓬꓲ ꓤ ꓐꓴ꓿ ꓘꓳꓼ ꓫꓵꓼ ꓥ ꓟ ꓐꓰ ꓠꓲꓹ ꓟ ꓬꓲ ꓫꓵꓼ ꓪꓴ-ꓢ ꓔꓯ ꓧꓪ ꓟ ꓗꓪ ꓗꓷ ꓠꓲꓹ ꓟ ꓬꓲ ꓫꓵꓼ ꓬꓲ ꓫꓵꓼ ꓬꓲ ꓫꓵꓼ ꓬꓲ ꓢꓲ ꓠꓬꓲ ꓬꓲ ꓔꓯ ꓕꓲ ꓡꓰ ꓗꓪ ꓛꓲ ꓣꓳ ꓖꓳ ꓡꓱ ꓢꓯꓼ ꓕꓴ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓮ ꓡꓲ ꓠꓬꓲ ꓔꓯ ꓗꓪ ꓠꓴ ꓪꓽ ꓠꓬ ꓞꓳ ꓙꓲꓽ ꓟꓽ ꓬꓰ ꓬꓰ ꓐꓯˍ ꓡ ꓞꓳ ꓕꓲ ꓣꓳ ꓔꓯ ꓠꓬ ꓮ ꓟꓬ ꓛꓲ ꓐꓯ ꓥ ꓟꓲ ꓞꓳ ꓙꓲꓽ ꓥ ꓟ ꓑꓶꓸ ꓓꓴ ꓠꓬꓲ ꓣꓳ ꓐꓯ ꓟ ꓐꓯ ꓘꓶꓽ ꓬꓲ ꓠꓯꓸꓼ ꓗꓪ ꓡꓰ ꓐꓯˍ ꓟꓽ ꓓꓵꓽ ꓡꓰ ꓬꓲꓼ ꓤ ꓠꓬꓲ ꓤ ꓐꓴ꓿ ꓞꓳ ꓟꓳꓽ ꓠꓬ ꓡꓰ ꓐꓯˍ ꓠꓻ ꓑꓳ ꓗꓸ ꓙꓳ ꓡꓰ ꓟꓽ ꓓꓵꓽ ꓡꓰ ꓕꓲ ꓐꓯˍ ꓟ ꓖꓳ ꓟ ꓬꓲ ꓟꓸ ꓟꓲ ꓟꓲ ꓮ ꓘꓶꓸ ꓠꓯꓸ ꓫꓵˍ ꓟ ꓥ꓿ ꓮ ꓟꓬ ꓐꓯ ꓥ ꓟꓲ ꓟꓽ ꓮ ꓡꓲ ꓠꓬꓲ ꓞꓳ ꓙꓲꓽ ꓠꓲꓹ ꓟ ꓞꓳ ꓙꓲꓽ ꓠꓬ ꓕꓱ ꓡꓱ ꓗꓹ ꓫꓵꓽ ꓐꓯ ꓡꓰ ꓙꓲꓽ ꓡꓰ ꓟꓽ ꓔ ꓐꓱ ꓕꓲ ꓫꓵꓽ ꓟ ꓟꓽ ꓥ꓿ ꓮ ꓡꓲ ꓠꓬꓲ ꓣꓳ ꓔꓯ ꓟꓸ ꓠꓹ ꓟ ꓬꓰ-ꓢꓴ ꓕꓳ ꓗꓪ ꓬꓰ-ꓢꓴ ꓘꓳ ꓞꓳ ꓔꓯ ꓐꓯ ꓖꓶˍ ꓟ ꓥ ꓟꓲ ꓣꓳ ꓔꓯ ꓐꓯ ꓖꓶˍ ꓟ ꓥꓳ꓿ ꓠꓴ ꓪꓽ ꓠꓬ ꓞꓳ ꓙꓲꓽ ꓟꓽ ꓬꓰ ꓬꓰ ꓢꓲ ꓒꓽ ꓠꓲꓹ ꓡꓶꓽ ꓮ ꓡꓲ ꓥ ꓟ ꓙꓽ ꓜꓲꓼ ꓔ ꓐꓰ꓿ ꓮ ꓡꓲ ꓠꓬꓲ ꓠꓬꓲꓸ ꓠꓬꓲ ꓣꓳ ꓕꓲ ꓠꓬꓲ ꓡꓰ ꓕꓲ ꓠꓬꓲ ꓪꓽ ꓘꓴ ꓙꓲ ꓥ ꓕ ꓑꓳꓸ ꓗꓪ ꓮꓽ ꓟ ꓠꓲꓹ ꓡꓶꓽ ꓢꓳ ꓔꓬ ꓐꓹ ꓐ ꓪꓴ-ꓢ ꓠꓲꓹ ꓡꓶꓽ ꓢꓳ ꓔꓬ ꓟ ꓬꓲꓼ ꓤ ꓠꓬꓲ ꓤ ꓐꓴ ꓢꓲ ꓬꓰ ꓕꓳ ꓔꓬ ꓟ ꓣꓳ ꓢꓳ ꓔꓬ ꓟ ꓠꓬ ꓐꓹ ꓐ ꓠꓲꓹ ꓡꓶꓽ ꓮ ꓡꓲ ꓙꓳˍ ꓟ ꓔꓴ ꓗꓪ ꓫꓬꓼ ꓫꓬꓼ ꓣꓳ ꓔꓯ ꓟꓸ ꓖꓶ ꓔ ꓪꓳ ꓫꓵꓽ꓿ ꓣꓳ ꓕꓲ ꓠꓬꓲ ꓕꓲ ꓠꓬꓲ ꓢꓳ ꓔꓬ ꓥ ꓬꓲꓼ ꓤ ꓠꓬꓲ ꓤ ꓐꓴ꓿ ꓮ ꓡꓲ ꓠꓬꓲ ꓐꓹ ꓐ ꓠꓲꓹ ꓡꓶꓽ ꓮ ꓡꓲ ꓥ ꓟ ꓥ ꓟꓲ ꓣꓳ ꓕꓲ ꓣꓳ ꓡꓰ ꓕꓲ ꓣꓳ ꓙꓽ ꓜꓲꓼ ꓡꓰ ꓝꓲ ꓡꓯ ꓐꓰ ꓘꓳ ꓫꓵꓻ ꓗꓪ ꓕꓱ ꓡꓱ ꓪꓴꓸ ꓡꓯꓽ ꓘꓳ ꓠꓲꓹ ꓫꓵˍ ꓬꓲꓼ ꓤ ꓠꓬꓲ ꓤ ꓐꓴ꓿ ꓠꓴ ꓔꓯ ꓥꓪ ꓟꓽ ꓙꓽ ꓜꓲꓼˍ ꓟꓽ ꓐꓯ ꓟꓽ ꓥ꓿ ꓕꓲ ꓟꓴ ꓕꓲ ꓟꓴ ꓗꓪ ꓔꓬ ꓢꓴ ꓣꓳ ꓢꓲ ꓤ ꓐꓴ ꓙꓲ-ꓢꓴ ꓢꓲ ꓤ ꓐꓴ ꓖꓳ ꓡꓱ ꓥꓳ ꓟꓽ ꓙꓽ ꓜꓲꓼˍ ꓥꓪ ꓟꓽ ꓐꓯ꓿ ꓡꓯꓼ ꓫꓵ ꓡꓯꓼ ꓫꓵ ꓙꓽ ꓜꓲꓼ ꓡꓰ ꓝꓲ ꓡꓯ꓿ ꓡꓯꓼ ꓫꓵ ꓡꓯꓼ ꓫꓵ ꓣꓳ ꓬꓲ ꓫꓱꓹ ꓥ ꓠꓬ ꓞꓳ ꓙꓲꓽ ꓠꓲꓹ ꓟ ꓡꓰ ꓔꓳꓸ ꓫꓵꓽ ꓞꓳ ꓙꓲꓽ ꓚꓱꓹ ꓡꓰ ꓫꓱꓽ ꓪ ꓡꓰ ꓫꓵꓽ ꓮ ꓡꓲ ꓫꓵꓽ ꓙꓳˍ ꓥ ꓟꓲ ꓣꓳ ꓡꓳ ꓗꓷ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓝꓮꓲ ꓕꓲ ꓗꓪ ꓮ ꓡꓲ ꓐꓯˍ ꓟꓽ ꓦ ꓡꓱ ꓢꓴ ꓡꓲꓽ ꓒꓰꓼ ꓕꓽ ꓣꓱꓽ꓿ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓙꓲ ꓓꓰˍ ꓟ ꓬꓲ ꓠꓲꓹ ꓡꓶꓽ ꓔꓯ ꓡꓱ ꓢꓷꓸ ꓡꓰ ꓠꓹ ꓟ ꓐꓰ ꓠꓬꓲꓸ ꓠꓬꓲ ꓣꓳ ꓪꓴ-ꓢ ꓤ ꓠꓱ ꓪꓴ-ꓢ ꓬꓲ ꓤ ꓬꓲ ꓠꓱ ꓥ ꓠꓬ ꓙꓲ-ꓢꓴ ꓢꓲ ꓤ ꓐꓴ ꓠꓬ ꓟꓲ ꓠꓯ ꓬꓲ ꓒꓬꓱꓽ ꓕꓽ ꓶꓻ ꓝꓲ ꓐꓰ ꓢꓯꓸ ꓔꓳ ꓪ ꓣꓳ ꓔꓯ ꓕꓲ ꓟꓸ ꓖꓶ ꓔ ꓥ꓿ ꓪꓴ-ꓢ ꓔꓯ ꓟꓽ ꓦ ꓡꓱ ꓢꓴ ꓬꓲ ꓪꓽ ꓡꓲꓽ ꓒꓲꓼ ꓣꓱꓽˍ ꓟ ꓫꓱꓸ ꓫꓱꓸ ꓣꓳ ꓟꓽ ꓣꓱꓽ ꓪ ꓡꓰ ꓠꓹ ꓟ ꓥ ꓟꓲ ꓫꓬꓹ ꓧꓪ ꓤ ꓐꓴ ꓬꓲꓼ ꓤ ꓠꓬꓲ ꓤ ꓐꓴ ꓮ ꓟ ꓥ ꓟꓲ ꓣꓳ ꓤ ꓟꓳ ꓡꓯ꓿ ꓬꓲ ꓔꓯ ꓟꓽ ꓦ ꓡꓱ ꓢꓴ ꓬꓲ ꓔꓯ ꓟꓽ ꓙꓲ ꓢꓴ ꓠꓬ ꓮ ꓡꓲ ꓥ ꓟꓲ ꓣꓳ ꓐꓹ ꓐ ꓪꓴ-ꓢ ꓔꓯ ꓕꓲ ꓡꓰ ꓟꓽ ꓔ꓿ ꓖꓳ ꓟ ꓑꓳꓸ ꓠꓬꓲ ꓠꓬꓲ ꓟꓽ ꓦ ꓡꓱ ꓢꓴ ꓡꓲꓽ ꓒꓲꓼ ꓕꓲ ꓧꓪꓹ ꓕꓲ ꓧꓪꓹ ꓣꓳ ꓣꓱꓽ ꓬꓯꓼ ꓡꓱ ꓫꓵꓽ ꓣꓱꓽ ꓪ ꓡꓱ ꓫꓵꓽ ꓓꓴꓽ ꓙꓽ ꓛꓱ ꓫꓵꓽ ꓕꓱ ꓫꓵꓽ ꓡꓲꓽ ꓒꓲꓼ ꓔꓯ ꓥ ꓟꓲ ꓣꓳ ꓬꓰ ꓪ ꓡꓱ ꓫꓵꓽ ꓙꓳˍ ꓡ ꓐꓯˍ ꓟꓲ ꓫꓬꓹ ꓧꓪ ꓤ ꓐꓴ ꓟꓸ ꓟꓲ ꓗꓪ ꓣꓳ ꓔꓯ ꓟꓸ ꓖꓶ ꓡ ꓕꓯ ꓪꓴ-ꓢ ꓐꓯ ꓘꓶꓽ ꓗꓪ ꓣꓳ ꓑ ꓙꓽˍ ꓕꓯ ꓣꓳ ꓠꓲꓹ ꓟ ꓔꓯ ꓮꓽ ꓢꓳ ꓐꓯˍ ꓟ ꓡꓰ ꓐꓰ ꓬꓲ ꓫꓵꓽ ꓡꓶꓸ ꓗꓷ ꓑꓶꓸ ꓡꓰ ꓝꓲ ꓐꓯˍ ꓟ ꓡꓰ ꓐꓰ ꓣꓳ ꓮ ꓡꓲ ꓕꓲ ꓥ ꓟꓲ ꓡꓶꓸ ꓗꓷ ꓢꓲ ꓠꓬꓲ ꓑꓶꓸ ꓡꓰ ꓝꓲ ꓡꓯ꓿ ꓖꓳ ꓡꓱ ꓠꓬꓲ ꓪꓴ-ꓢ ꓬꓲ ꓠꓲꓹ ꓟ ꓙꓲˍ ꓟ ꓥ ꓪꓴ-ꓢ ꓠꓲꓹ ꓟ ꓧꓹ ꓟ ꓪꓴ-ꓢ ꓢꓲꓽ ꓫꓬ ꓟ ꓥ ꓠꓬ ꓪꓴ-ꓢ ꓬꓲ ꓠꓲꓹ ꓒꓴˍ ꓟ ꓥꓳ ꓬꓲ ꓙꓲ ꓓꓰˍ ꓟ ꓬꓲ ꓠꓲꓹ ꓡꓶꓽ ꓮ ꓡꓲ ꓥ ꓟ ꓣꓳ ꓮ ꓡꓲ ꓕꓲ ꓥ ꓟꓲ ꓢꓷꓸ ꓡꓰ ꓝꓲ ꓢꓷꓸ ꓡꓰ ꓠꓹ ꓟ ꓬꓲ ꓓꓽ ꓟ ꓕꓱ ꓟ ꓠꓬ ꓣꓳ ꓪꓴ-ꓢ ꓐꓯ ꓘꓶꓽ ꓕꓱ ꓟ ꓥꓳ꓿ ꓢꓯꓹ ꓕꓳ ꓕꓱ ꓟ ꓥꓳ꓿ ꓢꓯꓹ ꓕꓳ ꓔꓯ ꓵ ꓠꓬꓲ ꓢꓯꓹ ꓕꓳ ꓔꓯ ꓛꓳꓽ ꓠꓬꓲ ꓪꓴ-ꓢ ꓐꓯ ꓘꓶꓽ ꓔꓯ ꓢꓳ ꓠꓬꓲ ꓬꓰ ꓕꓯ ꓠꓬ ꓪꓴ-ꓢ ꓠꓲꓹ ꓡꓶꓽ ꓠꓬ ꓫꓬꓽ ꓫꓬꓹ ꓐꓰ ꓣꓳ ꓡꓳꓸ ꓟꓳˍ ꓥꓳ꓿ ꓬꓲꓼ ꓤ ꓬꓲ ꓤ ꓐꓴ ꓖꓯ ꓠꓴ ꓪꓽ ꓟꓽ ꓵ ꓔꓬ ꓠꓬ ꓥꓪ ꓟꓽ ꓐꓯ ꓟꓽ ꓥ꓿ ꓮ ꓠꓬꓲ ꓠꓴ ꓪꓽ ꓕꓲ ꓙꓽ ꓠꓲꓹ ꓡꓱ ꓔꓯ ꓕꓲ ꓙꓽ ꓠꓲꓹ ꓡꓱ ꓬꓲ ꓫꓵꓽ ꓑꓶꓸ ꓡꓰ ꓝꓲ ꓐꓯˍ ꓟ ꓡꓰ ꓐꓰ ꓡ ꓞꓳ ꓡꓱ ꓐꓯ ꓡꓰ ꓐꓯ ꓟꓽ ꓥ꓿ ꓟꓽ ꓙꓲˍ ꓟ ꓬꓲ ꓫꓱꓹ ꓐꓯ ꓡꓰ ꓐꓯ ꓠꓬꓲꓸ ꓠꓬꓲ ꓣꓳ ꓑꓶꓸ ꓡꓰ ꓝꓲ ꓡꓯ꓿ ꓘꓳ ꓡꓳ ꓗꓪ ꓥ ꓟꓲ ꓣꓳ ꓑꓶꓸ ꓡꓰ ꓔꓬ ꓥꓳ꓿ ꓡꓯꓼ ꓫꓵ ꓘꓳ ꓫꓵꓽ ꓗꓪ ꓥ ꓟꓲ ꓣꓳ ꓡꓯꓼ ꓫꓵ ꓑꓶꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓝꓮꓲ ꓦꓲ ꓘꓶꓻ ꓕꓲ ꓘꓶꓽ ꓠꓬꓲꓸ ꓠꓬꓲ ꓐꓯ ꓥꓳ꓿ ꓦꓲ-ꓐꓱ-ꓕꓴ 10 ꓕꓱ 36 ꓝꓲꓸ ꓗꓪ ꓠꓴ ꓪꓽ ꓠꓬ ꓪꓴ-ꓢ ꓠꓲꓹ ꓡꓶꓽ ꓬꓰ ꓓꓳ ꓡꓰ ꓢꓲ ꓖꓶ ꓙ ꓟꓳˍ ꓟ ꓟꓶ ꓠꓹ ꓟ ꓜꓲꓽ ꓘꓴ ꓠꓲꓹ ꓙꓳ ꓠꓯꓹ ꓡꓳ꓿ ꓠꓴ ꓪꓽ ꓠꓬ ꓪꓴ-ꓢ ꓠꓲꓹ ꓡꓶꓽ ꓬꓰ ꓓꓳ ꓡꓰ ꓢꓲ ꓖꓶ ꓙ ꓟꓳˍ ꓟ ꓟꓶ ꓠꓹ ꓟ ꓜꓲꓽ ꓘꓴ ꓠꓲꓹ ꓙꓳ ꓠꓯꓹ ꓡꓳ꓿ ꓠꓬꓲꓸ ꓠꓬꓲ ꓣꓳ ꓕꓲ ꓠꓬꓲ ꓡꓰ ꓕꓲ ꓠꓬꓲ ꓞꓳ ꓙꓳ ꓔꓬ ꓟ ꓮꓽ ꓙꓵ ꓠꓬ ꓪꓴ-ꓢ ꓠꓲꓹ ꓡꓶꓽ ꓔꓯ ꓜꓯꓻ ꓜꓳꓽ ꓡꓰ ꓠꓹ ꓟ ꓥ꓿ ꓬꓲꓼ ꓤ ꓬꓲꓼ ꓤ ꓐꓴ ꓥꓳ꓾ ꓪꓴ-ꓢ ꓠꓲꓹ ꓡꓶꓽ ꓔꓯ ꓧꓳꓹ ꓡꓰ ꓠꓹ ꓟ ꓥ ꓫꓵ꓿ ꓮ ꓠꓬꓲ ꓪꓴ-ꓢ ꓠꓲꓹ ꓡꓶꓽ ꓔꓯ ꓜꓯꓻ ꓜꓳꓽ ꓡꓰ ꓟ ꓟꓽ ꓥ ꓟ꓾ ꓪꓴ-ꓢ ꓠꓲꓹ ꓡꓶꓽ ꓔꓯ ꓧꓳꓹ ꓡꓰ ꓟꓽ ꓓ ꓟ ꓣꓳ ꓠꓯꓸꓼ ꓗꓪ ꓮꓸ ꓫꓵ ꓙꓳˍ꓿ ꓝꓲ ꓓꓴ ꓒꓳ-ꓡꓳ ꓠꓲꓹ ꓐꓯ ꓔꓯ ꓣꓳ ꓠꓯꓸꓼ ꓗꓪ ꓡ ꓞꓳ ꓡꓳ ꓠꓬ ꓕꓲ ꓠꓬꓲ ꓕꓲ ꓠꓬꓲ ꓡꓰ ꓐꓯˍ꓿ ꓣꓳ ꓠꓯꓸꓼ ꓗꓪ ꓖꓳ ꓡꓱ ꓔꓲ ꓢꓯꓸ ꓔꓬ ꓐꓯˍ ꓟ ꓬꓲꓼ ꓤ ꓬꓲꓼ ꓤ ꓐꓴ꓿ ꓖꓳ ꓡꓱ ꓥ ꓔꓯ ꓞꓲ ꓟ ꓡꓰ ꓐꓯˍ ꓙꓲ-ꓢꓴ ꓥꓪ ꓠꓯꓸꓼ ꓗꓪ ꓢꓯꓸ ꓔꓬ ꓥ꓿ ꓝꓮꓲ ꓟꓽ ꓞꓲ ꓝꓲ ꓡꓳ ꓒꓳ-ꓡꓳ ꓡꓰ ꓐꓯˍ ꓥꓪ ꓬꓰ ꓠꓲꓹ ꓫꓵˍ ꓟ ꓡꓰ ꓐꓯˍ ꓥꓪ ꓬꓰ ꓠꓲꓹ ꓫꓵˍ ꓟ ꓬꓲ ꓟꓽ ꓐ ꓡ꓿ ꓥꓪ ꓬꓰ ꓠꓲꓹ ꓟꓽ ꓫꓵˍ ꓟ ꓬꓲ ꓪ ꓥ ꓙꓳ ꓬꓲꓼ ꓤ ꓬꓲꓼ ꓤ ꓐꓴ꓿ ꓮ ꓠꓬꓲ ꓕꓱ ꓡꓱ ꓫꓵꓽ ꓬꓲ ꓪ ꓡꓰ ꓕꓯ ꓪꓴ-ꓢ ꓐꓯ ꓘꓶꓽ ꓔꓯ ꓣꓳ ꓡꓯꓼ ꓫꓵ ꓵ ꓡꓯ꓿ ꓪꓴ-ꓢ ꓐꓯ ꓘꓶꓽ ꓕꓱ ꓟ ꓣꓳ ꓜꓶꓻ ꓔꓯ ꓫꓬꓹ ꓔꓱꓹ ꓓꓴ ꓥ꓾ ꓠꓬꓲ ꓟꓳꓻ ꓓꓴ ꓥ꓾ ꓮꓸ ꓔꓳꓸ ꓥ꓾ ꓬꓲꓼ ꓤ ꓬꓲꓼ ꓤ ꓐꓴ꓿ ꓖꓳ ꓠꓬꓲ ꓣꓳ ꓔꓯ ꓡꓯꓸ ꓖꓶ ꓡ ꓕꓯ ꓠꓬꓲ ꓟꓳꓻ ꓓꓴ ꓣꓳ ꓔꓯ ꓮꓸ ꓔꓳꓸ ꓣꓳ ꓔꓯ ꓟꓬ ꓖꓶ ꓡ ꓕꓯ ꓐꓹ ꓐ ꓪꓴ-ꓢ ꓠꓲꓹ ꓡꓶꓽ ꓔꓯ ꓟꓳꓻ ꓟꓽ ꓟꓳꓻ꓿ ꓫꓬꓹ ꓫꓬꓹ ꓟꓳꓻ ꓥꓳ ꓬꓲꓼ ꓤ ꓬꓲꓼ ꓤ ꓐꓴ꓿ ꓳ ꓡꓱ ꓠꓬꓲ ꓪꓴ-ꓢ ꓠꓲꓹ ꓡꓶꓽ ꓔꓯ ꓬꓲꓻ ꓓꓳ ꓡꓰ ꓢꓲ ꓠꓬꓲ ꓥꓳ ꓬꓲ ꓡꓰ ꓖꓶ ꓙ ꓟꓳˍ ꓟ ꓟꓶ ꓠꓹ ꓟ ꓕꓱ ꓟ ꓠꓬ ꓜꓲꓽ ꓘꓴ ꓠꓲꓹ ꓕꓱ ꓟ ꓙꓳˍ ꓥ ꓬꓲꓼ ꓤ ꓬꓲꓼ ꓤ ꓐꓴ꓿ ꓮꓸ ꓫꓵ ꓗꓪ ꓥ ꓟꓲ ꓜꓲꓽ ꓘꓴ ꓠꓲꓹ ꓟꓽ ꓙꓳ ꓠꓬ ꓬꓲ ꓟꓽ ꓒꓬꓱꓼ ꓡ꓿ ꓧꓪꓸ ꓡꓰ ꓟꓽ ꓐ ꓡ ꓬꓲꓼ ꓤ ꓬꓲꓼ ꓤ ꓐꓴ꓿ ꓥꓳ ꓕꓲ ꓣꓳ ꓛꓳ ꓕꓲ ꓣꓳ ꓟꓽ ꓜꓲꓽ ꓡꓯꓽ ꓘꓳ ꓥ ꓟꓲ ꓮ ꓡꓲ ꓗꓹ ꓓꓶꓽ ꓡꓯꓽ ꓘꓳ ꓟ ꓡꓰ ꓥꓳ꓾ ꓔꓲꓸ ꓡꓯꓽ ꓘꓳ ꓟ ꓡꓰ ꓥꓳ ꓟꓽ ꓥ꓿ ꓥ ꓟꓽ ꓥ ꓫꓬꓹ ꓧꓪ ꓤ ꓐꓴ꓿ ꓮ ꓠꓬꓲ ꓜꓲꓽ ꓘꓴ ꓠꓲꓹ ꓕꓱ ꓟ ꓥ ꓟꓲ ꓮ ꓘꓶꓸ ꓣꓱꓽ ꓬꓯꓼ ꓥ꓿ ꓢꓲ ꓒꓽ ꓬꓰ-ꓢꓴ ꓜꓲꓽ ꓘꓴ ꓠꓲꓹ ꓔꓯ ꓣꓳ ꓣꓴ ꓔ ꓡꓯ ꓕꓱ ꓡꓱ ꓪꓴꓸ ꓡꓯꓽ ꓘꓳ ꓠꓲꓹ ꓫꓵˍ ꓥ꓿ ꓢꓲ ꓒꓽ ꓬꓰ-ꓢꓴ ꓣꓳ ꓐꓱ ꓶ ꓫꓵꓻ ꓙ ꓟ ꓗꓪ ꓛꓴꓽ ꓙꓳ ꓢꓴ ꓐꓯ ꓡꓰ ꓐꓯ ꓟꓽ ꓥ꓾ ꓟꓯꓼ ꓤ ꓐꓴ ꓐꓯ ꓡꓰ ꓐꓯ ꓮ ꓟꓬ ꓛꓲ ꓬꓲ ꓔꓯ ꓓꓶꓽˍ ꓟ ꓗꓸ ꓧꓪˍ ꓟ ꓛꓴꓽ ꓠꓽ ꓦꓴ ꓦꓴˍ ꓟ ꓥ꓾ ꓡ ꓒꓬꓸ ꓗꓸ ꓟ ꓬꓲ ꓫꓵꓽ ꓬꓲ ꓙꓰ ꓔꓲ ꓞꓲ ꓕꓯˍ ꓟ ꓧꓳ ꓞꓲ ꓕꓯˍ ꓟ ꓮꓽ ꓙꓵ ꓡꓱꓸꓼ ꓗꓪ ꓢꓲ ꓒꓽ ꓬꓰ-ꓢꓴ ꓮ ꓡꓲ ꓧꓪ ꓡꓰ ꓪ ꓜꓲꓽ ꓧꓪ ꓡꓰꓳ꓿ ꓬꓲꓼ ꓤ ꓬꓲ ꓤ ꓐꓴ꓿ ꓮ ꓡꓲ ꓠꓬꓲ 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 ꓟ-ꓕꓲ ꓕꓳ ꓗꓪ ꓥ ꓟꓲ ꓟ-ꓘꓳ ꓕꓳ ꓥ ꓐꓯ ꓖꓳ ꓡꓱ ꓐꓯ ꓦ ꓥ꓿ ꓡꓳꓹ ꓬꓲ ꓗꓪ ꓝꓲ ꓜꓲꓽ ꓮꓸ ꓫꓵ ꓟꓶˍ ꓐꓯ ꓕꓲ ꓞꓲꓼ ꓕꓲ ꓑ ꓟ ꓢꓯꓼ ꓟꓬ ꓝꓸ ꓟꓶˍ ꓥꓳ꓾ ꓢꓯꓼ ꓟꓬ ꓟꓶˍ ꓥꓳ ꓐꓯˍ ꓟ ꓟꓽ ꓥ꓿ ꓝꓮꓲ ꓞꓳ ꓕꓲ ꓑꓶ ꓗꓪ ꓠꓬ ꓚꓬꓴ ꓟꓶˍ ꓥꓳ ꓐꓯ ꓫꓵ꓿ ꓮ ꓠꓬ ꓡꓳꓹ ꓬꓲ ꓗꓪ ꓛꓲ ꓜꓲꓽ꓾ ꓡꓳꓹ ꓬꓲ ꓗꓪ ꓛꓲ ꓜꓲꓽ ꓢꓴ ꓕꓱ ꓟ ꓠꓬ ꓜꓲꓽ ꓘꓴ ꓠꓲꓹ ꓙꓳ ꓢꓴ ꓠꓬ ꓖꓶ ꓙ ꓟꓳˍ ꓟ ꓪꓴ-ꓢ ꓡꓰ ꓣꓳ ꓔꓯ ꓖꓶ ꓙ ꓟꓳˍ ꓟ ꓣꓳ ꓟꓶ ꓓꓴ ꓥꓳ ꓐꓰ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓝꓮꓲ ꓗꓴꓸ ꓟ ꓕꓯ ꓟ ꓕꓲ ꓒꓲ-ꓕꓳ ꓡꓲ ꓕꓱ ꓠꓬꓲ ꓝꓲ꓾ ꓕꓲ ꓒꓲ-ꓕꓳ ꓡꓲ ꓕꓱ ꓠꓬꓲꓽ ꓝꓲꓸ ꓗꓪ ꓖꓳ ꓡꓱ ꓠꓬꓲ ꓧꓪꓽ ꓖꓳ ꓓꓱ ꓗꓪ ꓜꓰꓻ ꓞꓹ ꓟ ꓦꓬꓼ ꓠꓬꓲ ꓗꓳꓸ ꓔꓬ ꓕꓯ ꓞꓳ ꓤ ꓦꓯꓸ ꓠꓲꓹ ꓙꓵꓽˍ ꓟ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ꓿ ꓮ ꓟꓯ꓿ ꓣꓳ ꓧꓪꓽ ꓖꓳ ꓓꓱ ꓢꓯꓸ ꓔꓬ ꓟ ꓜꓰꓻ ꓞꓹ ꓟ ꓦꓬꓼ ꓠꓬꓲ ꓠꓬꓲꓽ ꓟ ꓐꓯ ꓓꓴ ꓙꓳˍ꓿ ꓫꓬꓹ ꓧꓪ ꓤ ꓥꓪ ꓕꓱ ꓡꓱ ꓓꓴꓽ ꓙꓽ ꓪ ꓥ꓿ ꓪꓴ-ꓢ ꓡꓰ ꓦꓬꓼ ꓠꓬꓲ ꓬꓲ ꓙꓵꓹ ꓝꓰꓽ ꓔ ꓟ꓾ ꓪꓴ-ꓢ ꓡꓰ ꓦꓬꓼ ꓠꓬꓲ ꓬꓲ ꓙꓵꓹ ꓔꓶ ꓔ ꓟ ꓘꓴꓽ ꓠꓯꓸꓼ ꓗꓪ ꓕꓱ ꓟ ꓥ ꓟꓲ ꓣꓳ ꓔꓯ ꓜꓰꓻ ꓞꓹ ꓥꓳ꓿ ꓝꓮꓲ ꓟꓽ ꓞꓲ ꓣꓳ ꓧꓪꓽ ꓖꓳ ꓓꓱ ꓧꓪꓸ ꓧꓪ ꓢꓯꓸ ꓔꓬ ꓟꓽ ꓥ꓿ ꓖꓳ ꓡꓱ ꓥ ꓟꓲ ꓫꓬꓹ ꓧꓪ ꓤ ꓐꓴ ꓣꓳ ꓧꓪꓽ ꓖꓳ ꓓꓱ ꓕꓱ ꓟ ꓮ ꓡꓲ ꓕꓲ ꓠꓬꓲ ꓗꓪ ꓡꓳꓹ ꓬꓰˍ ꓟ ꓠꓴ ꓢꓷꓸ ꓟꓽ ꓢꓷ꓿ ꓣꓳ ꓮꓽ ꓙꓵ ꓟꓽ ꓢꓷ꓿ ꓮ ꓠꓬꓲ ꓟꓲꓽ ꓕꓯꓽ ꓢꓲ ꓟ ꓦꓬꓼ ꓠꓬꓲ ꓮꓽ ꓙꓵ ꓥ ꓟꓲ ꓜꓰꓻ ꓞꓹ ꓟ ꓥ ꓟꓽ ꓥ ꓬꓲꓼ ꓤ ꓠꓬꓲ ꓤ ꓐꓴ ꓥ ꓡꓳ꓿ ꓮ ꓠꓬ ꓟꓶ ꓐꓯ ꓠꓲꓹ ꓫꓵˍ ꓟ ꓦꓬꓼ ꓠꓬꓲ ꓙꓳˍ ꓟ ꓝꓲꓸ ꓥ ꓕ ꓑꓳꓸ ꓗꓪ ꓥꓳ꓿ ꓣꓳ ꓦꓬꓼ ꓠꓬꓲ ꓗꓳꓸ ꓔꓬ ꓕꓯ ꓣꓳ ꓢꓯꓸ ꓔꓬ ꓕꓯ ꓦꓯꓸ ꓠꓲꓹ ꓙꓵꓽˍ ꓟ ꓚꓱꓹ ꓔꓯ ꓥ ꓠꓬ ꓦꓯꓸ ꓠꓲꓹ ꓙꓵꓽˍ ꓟ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ ꓕꓱ ꓡꓱ ꓐꓯˍ ꓟ꓿ ꓪꓴ-ꓢ ꓠꓲꓹ ꓡꓶꓽ ꓛꓳ ꓢꓴ ꓠꓬ ꓡꓳꓹ ꓬꓲ ꓓꓴ ꓟꓽ ꓙꓳ ꓫꓬꓹ ꓧꓪ ꓤ ꓐꓴ꓿ ꓪꓴ-ꓢ ꓐꓰ ꓕꓲ ꓞꓲꓼ ꓕꓲ ꓑ ꓔꓬ ꓓꓴ ꓥ꓿ ꓮ ꓠꓬꓲ ꓟꓲ ꓠꓯ ꓦꓯꓸ ꓠꓲꓹ ꓙꓵꓽˍ ꓟ ꓐꓯ ꓡꓰ ꓐꓯ ꓟꓽ ꓥ꓿ ꓦꓯꓸ ꓠꓲꓹ ꓙꓵꓽˍ ꓟ ꓔꓯ ꓛꓳ ꓢꓴ ꓠꓬ ꓮ ꓡꓲ ꓥ ꓟꓲ ꓬꓲ ꓟꓶꓽ ꓗꓪ ꓠꓬ ꓫꓸ ꓙꓵꓽˍ ꓟ ꓗꓪ ꓑꓲꓼ ꓬꓰ ꓥꓳ꓿ ꓕꓱ ꓟ ꓢꓰꓽ ꓕꓳ ꓗꓪ ꓐꓰ ꓣꓳ ꓔꓯ ꓕꓯ ꓫꓬꓼ ꓐꓰ ꓕꓱ ꓡꓱ ꓟꓸ ꓖꓶ ꓔ꓿ ꓮ ꓪꓴꓸ ꓠꓬꓲ ꓠꓬꓲ ꓫꓬꓹ ꓧꓪ ꓤ ꓐꓴ ꓘꓳ ꓡꓱ ꓗꓪ ꓣꓳ ꓪꓴ-ꓢ ꓠꓲꓹ ꓡꓶꓽ ꓔꓯ ꓛꓳ ꓩꓴ ꓡ ꓟ ꓡꓰ ꓐꓰ ꓘꓳ ꓫꓵꓽ ꓗꓪ ꓥ ꓟꓲ ꓣꓳ ꓪꓴ-ꓢ ꓠꓲꓹ ꓡꓶꓽ ꓔꓯ ꓪ ꓜꓲ ꓛꓳ ꓪ ꓡꓰ ꓝꓲ ꓡꓯ꓿ ꓛꓳ ꓐ ꓡ ꓠꓹ ꓟ ꓕꓱ ꓟ ꓥ ꓟꓲ ꓣꓳ ꓮꓽ ꓟ ꓔꓯ ꓓꓰꓽ ꓠꓹ ꓔ꓾ ꓪꓴ-ꓢ ꓔꓯ ꓓꓰꓽ ꓠꓹ ꓔ꓾ ꓢꓲꓽ ꓫꓬ ꓟ ꓦ ꓔꓯ ꓓꓰꓽ ꓠꓹ ꓔ꓿ ꓐꓹ ꓐ ꓪꓴ-ꓢ ꓢ ꓬꓲ ꓓꓵ ꓗꓴ ꓓꓵ ꓢꓲꓽ ꓫꓬ ꓟ ꓦ ꓢꓲ ꓒꓽ ꓬꓰ-ꓢꓴ ꓠꓴ ꓠꓲꓹ ꓡꓶꓽ ꓔꓯ ꓛꓳ ꓐ ꓡ ꓠꓹ ꓟ ꓥꓪ ꓔꓯ ꓬꓰ ꓙ ꓡꓯ꓾ ꓔꓳꓹ ꓙ ꓡꓯ꓾ ꓚꓱꓹ ꓖꓳ ꓟꓳꓸ ꓖꓶ ꓡꓯ꓾ ꓧꓳꓽ ꓖꓶ ꓡꓯ꓾ ꓟꓳꓸ ꓖꓶ ꓡꓯ꓾ ꓢꓯꓼ ꓪꓽ ꓖꓶ ꓡꓯ꓿ ꓮ ꓡꓲ ꓠꓴ ꓪꓴ-ꓢ ꓔꓯ ꓕꓱ ꓡꓱ ꓶꓼ ꓓꓰꓽ ꓗꓴꓸ ꓥꓳ ꓐꓯ ꓠꓬ ꓪꓴ-ꓢ ꓡꓰ ꓢ ꓣꓳ ꓕꓲ ꓖꓳ ꓓꓱꓽ ꓗꓪ ꓐꓰ ꓢꓲꓽ ꓫꓬ ꓟ ꓡꓰ ꓣꓳ ꓔꓯ ꓙ ꓖꓴ ꓧꓳꓽ ꓖꓶˍ ꓥꓳ꓿ ꓬꓲ ꓠꓲꓹ ꓡꓶꓽ ꓔꓯ ꓥ ꓟꓲ ꓣꓳ ꓛꓳ ꓐ ꓡ ꓥꓳ ꓐꓯˍ ꓟ꓿ ꓮ ꓡꓲ ꓠꓬꓲ ꓣꓳ ꓜꓰꓻ ꓞꓹ ꓟ ꓦꓬꓼ ꓠꓬꓲ ꓗꓪ ꓣꓳ ꓢꓯꓸ ꓔꓬ ꓟ ꓦꓬꓼ ꓠꓬꓲ ꓗꓪ ꓫꓬꓹ ꓧꓪ ꓤ ꓐꓴ ꓣꓳ ꓜꓶꓻ ꓣꓳ ꓦꓬꓼ ꓠꓬꓲ ꓠꓬ ꓮ ꓟꓬ ꓛꓲ ꓙꓳˍ ꓟ ꓣꓳ ꓟꓽ ꓢꓷ꓿ ꓮꓽ ꓘꓶꓸ ꓣꓳ ꓚꓲˍ ꓟ ꓕꓱ ꓟ ꓠꓬ ꓐꓹ ꓐ ꓠꓲꓹ ꓡꓶꓽ ꓔꓯ ꓛꓳ ꓪ ꓡꓰ ꓠꓹ ꓟ ꓣꓳ ꓚꓲˍ ꓥ꓿ ꓮ ꓟꓶ ꓬꓲ ꓟꓶ ꓕꓲ ꓘꓶꓽ ꓥꓳ ꓝꓲ ꓘꓶꓽ ꓕꓲ ꓘꓶꓽ ꓗꓪ ꓕꓲ ꓦ ꓕꓳ ꓠꓬꓲꓽ ꓕꓱ ꓞꓲ ꓫꓵꓽ ꓝꓲꓸ ꓗꓪ ꓟꓲ ꓠꓯ ꓐꓰ ꓟꓲ ꓠꓯ ꓗꓪ ꓟ ꓦꓯꓸ ꓠꓲꓹ ꓙꓵꓽˍ ꓟ ꓠꓬ ꓗꓳꓸ ꓙꓰ ꓔꓬ ꓡꓳ꓿ ꓪꓴ-ꓢ ꓠꓲꓹ ꓡꓶꓽ ꓛꓳ ꓢꓴ ꓠꓽ ꓕꓲ ꓞꓲꓼ ꓕꓲ ꓑ ꓙꓳ ꓔꓬ ꓥꓳ꓿ ꓮ ꓟꓯꓸ꓿ ꓪꓴ-ꓢ ꓠꓲꓹ ꓡꓶꓽ ꓛꓳ ꓢꓴ ꓠꓽ ꓕꓲ ꓞꓲꓼ ꓕꓲ ꓑ ꓙꓳ ꓔꓬ ꓥꓳ꓿ ꓪꓴ-ꓢ ꓮ ꓡꓲ ꓙꓳˍ ꓠꓬ ꓪꓴ-ꓢ ꓮ ꓡꓲ ꓔꓬ ꓠꓬ ꓣꓳ ꓥ ꓟꓲ ꓔꓬ ꓙꓰ ꓓꓴ ꓥꓳ꓿ ꓬꓲꓼ ꓤ ꓠꓬꓲ ꓤ ꓐꓴ ꓮ ꓠꓯ ꓕꓱ ꓡꓱ ꓐꓯ ꓠꓬ ꓮ ꓟꓶ ꓢ ꓕꓲ ꓝꓮꓲ ꓓꓰ ꓣꓳ ꓪꓴ-ꓢ ꓐꓰ ꓔꓬ ꓠꓲ ꓫꓸ ꓟ ꓥ꓿ ꓮ ꓠꓬꓲ ꓕꓱ ꓗꓪ ꓟꓲ ꓠꓯ ꓐꓰ ꓟꓲ ꓠꓯ ꓗꓪ ꓟ ꓦꓯꓸ ꓠꓲꓹ ꓙꓵꓽˍ ꓟ ꓟꓲ ꓠꓯ ꓗꓪ ꓙꓳˍ ꓟ ꓮꓽ ꓙꓵ꓾ ꓟꓲ ꓠꓯ ꓗꓪ ꓟ ꓦꓯꓸ ꓠꓲꓹ ꓙꓵꓽˍ ꓟ ꓚꓱꓹ ꓮꓽ ꓙꓵ꓾ ꓟꓲ ꓠꓯ ꓗꓪ ꓥ ꓠꓬ ꓐꓳ ꓶ ꓮ ꓟꓬ ꓙꓳ ꓡꓰ ꓙꓳ ꓥꓳ꓾ ꓦꓲ ꓮ ꓟꓬ ꓧ ꓡꓰ ꓧ ꓮ ꓟꓬ ꓙꓲ ꓡꓰ ꓙꓲ ꓐꓯ ꓡꓯ ꓥꓳ꓿ ꓮꓽ ꓙꓵ ꓡꓱꓸ ꓠꓬ ꓫꓬꓹ ꓧꓪ ꓤ ꓐꓴ ꓗꓳꓸ ꓙꓰ ꓓꓴˍ ꓡꓰ ꓥꓳ꓿ ꓗꓳꓸ ꓙꓰ ꓓꓴˍ ꓡꓰ ꓥꓳ ꓐꓯ ꓠꓬ ꓐꓬ ꓡꓰ ꓓꓴ ꓟꓶ ꓡꓰ ꓓꓴˍ ꓡꓰ ꓥꓳ꓿ ꓖꓳ ꓡꓱ ꓥ ꓟꓲ ꓣꓳ ꓐꓹ ꓐ ꓪꓴ-ꓢ ꓠꓲꓹ ꓡꓶꓽ ꓛꓳ ꓢꓴ ꓠꓽ ꓕꓲ ꓞꓲꓼ ꓕꓲ ꓑ ꓙꓳ ꓔꓬ ꓥꓳ꓿ ꓬꓲꓼ ꓤ ꓠꓬꓲ ꓤ ꓐꓴ ꓪꓴ-ꓢ ꓐꓯ ꓘꓶꓽ ꓗꓪ ꓣꓳ ꓔꓯ ꓕꓱ ꓡꓱ ꓟꓸ ꓖꓶ ꓔ꓿ ꓮ ꓠꓬꓲ ꓠꓬꓲ ꓟꓶ ꓘꓶꓽ ꓗꓪ ꓪꓴ-ꓢ ꓠꓲꓹ ꓡꓶꓽ ꓮ ꓡꓲ ꓥ ꓟ ꓥꓳ꓿ ꓪꓴ-ꓢ ꓠꓲꓹ ꓡꓶꓽ ꓮ ꓡꓲ ꓐꓰ ꓛꓳ ꓠꓯꓹ ꓟ ꓚꓱꓹ ꓣꓳ ꓕꓱ ꓡꓱ ꓢꓳ ꓘꓳ꓿ ꓮ ꓡꓲ ꓕꓱ ꓥ ꓟꓲ ꓣꓳ ꓠꓲꓹ ꓟ ꓗꓪ ꓓꓴꓽ ꓙꓽ ꓔ ꓢꓲ ꓠꓬꓲ ꓬꓲ ꓠꓲꓹ ꓡꓶꓽ ꓮ ꓡꓲ ꓥ ꓟ ꓔꓯ ꓢꓷꓸ ꓡꓰ ꓝꓲ ꓡꓯ꓿ ꓐꓹ ꓐ ꓠꓲꓹ ꓡꓶꓽ ꓮ ꓡꓲ ꓙꓳ ꓢꓲ ꓮ ꓡꓲ ꓛꓳ ꓠꓯꓹ ꓟ ꓔꓯ ꓥ ꓟꓲ ꓣꓳ ꓢꓷꓸ ꓡꓰ ꓝꓲ ꓢꓲ ꓠꓬꓲ ꓮ ꓡꓲ ꓕꓲ ꓣꓳ ꓥ ꓟꓲ ꓣꓳ ꓡꓳꓹ ꓬꓰ ꓗꓪ ꓛꓲ ꓛꓳ ꓪ ꓡꓰ ꓝꓲ ꓡꓯ꓿ ꓖꓳ ꓕꓯ ꓠꓬ ꓣꓳ ꓐꓹ ꓐ ꓪꓴ-ꓢ ꓐꓬ ꓡꓰ ꓐꓯ ꓔꓲ ꓞꓲꓼ ꓔꓲ ꓑ ꓙꓳ ꓔꓬ ꓓꓴ ꓥꓳ꓿ ꓟꓲ ꓟꓶ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓟ ꓠꓬ ꓕꓱ ꓟꓬ ꓛꓲ ꓥ ꓪ꓿ ꓪ ꓔꓲ ꓘꓴ ꓢꓯꓼ ꓠꓲ ꓕꓲ ꓞꓲꓼ ꓕꓲ ꓑ ꓢꓯꓸ ꓔꓬ ꓟ ꓥꓪ ꓠꓴꓽ ꓐꓹ ꓐ ꓪꓴ-ꓢ ꓠꓴ ꓤ ꓠꓱ ꓠꓱ ꓕꓲ ꓣꓳ ꓕꓲ ꓣꓳ ꓔꓯ ꓠꓲꓹ ꓠꓵ ꓢꓴ ꓥꓪ ꓠꓴꓽ ꓢꓲ ꓒꓽ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓮꓽ ꓘꓶꓸ ꓒꓵꓽˍ ꓟ ꓢꓲ ꓒꓽ ꓛꓳꓼ ꓠꓬꓲ ꓟꓶ ꓘꓶꓼ ꓗꓪ ꓠꓴ ꓤ ꓠꓱ ꓠꓱ ꓐꓴ ꓥꓪ ꓠꓴꓽ ꓕꓱ ꓟꓬ ꓛꓲ ꓜꓲꓼ ꓢꓲ ꓠꓬꓲ ꓐꓹ ꓐ ꓪꓴ-ꓢ ꓳ꓾ ꓠꓴ ꓐꓯ ꓘꓶꓽ ꓥꓪ ꓠꓴꓽ ꓢꓳ ꓗꓷꓳ꓿ ꓐꓹ ꓐ ꓪꓴ-ꓢ ꓠꓲꓹ ꓡꓶꓽ ꓮ ꓡꓲ ꓥ ꓟ ꓐꓰ ꓐꓹ ꓐ ꓠꓲꓹ ꓡꓶꓽ ꓛꓳ ꓢꓴ ꓮ ꓡꓲ ꓥ ꓟ ꓔꓯ ꓥꓪ ꓠꓴꓽ ꓓꓴꓽ ꓙꓽ ꓗꓷꓳ ꓢꓳ ꓗꓷꓳ ꓐꓹ ꓐ ꓪꓴ-ꓢ ꓳ꓿ ꓖꓳ ꓡꓱ ꓠꓬꓲ ꓠꓬꓲꓸ ꓠꓬꓲ ꓥꓪ ꓠꓴꓽ ꓜꓲꓼ ꓡ ꓢꓴ ꓮ ꓡꓲ ꓕꓱ ꓥ ꓟꓲ ꓐꓹ ꓐ ꓪꓴ-ꓢ ꓠꓲꓹ ꓡꓶꓽ ꓔꓯ ꓢꓷꓸ ꓡꓰ ꓝꓲ ꓡꓯ꓿ ꓐꓹ ꓐ ꓪꓴ-ꓢ ꓠꓲꓹ ꓡꓶꓽ ꓔꓯ ꓠꓴ ꓥꓪ ꓠꓴ ꓔꓯ ꓣꓴ ꓖꓶ ꓡ ꓗꓪ ꓛꓲ ꓮ ꓡꓲ ꓕꓲ ꓣꓳ ꓥ ꓟꓲ ꓠꓴ ꓠꓲꓹ ꓡꓶꓽ ꓔꓯ ꓛꓳ ꓢꓴ ꓛꓳ ꓐ ꓡ ꓢꓴ ꓛꓳ ꓔꓬ ꓢꓴ ꓒꓬꓱꓼ ꓡ ꓠꓹ ꓟ ꓥ ꓟꓲ ꓐꓹ ꓐ ꓪꓴ-ꓢ ꓠꓴ ꓥꓪ ꓠꓴ ꓔꓯ ꓶꓼ ꓥꓳꓽ ꓓꓽ ꓟ ꓙꓱꓽ ꓖꓶ ꓡꓯ꓿ ꓥꓪ ꓠꓴ ꓔꓯ ꓬꓰ ꓙ ꓡꓯ꓿ ꓟꓲ ꓠꓯ ꓗꓪ ꓢꓯꓸ ꓔꓬ ꓕꓯ ꓥꓪ ꓠꓴ ꓠꓴ ꓠꓲꓹ ꓡꓶꓽ ꓔꓯ ꓮꓽ ꓘꓶꓸ ꓛꓳ ꓠꓲꓹ ꓫꓵ ꓕꓲ ꓧꓪꓹ ꓕꓲ ꓧꓪꓹ ꓢꓯꓼ ꓐꓽˍ ꓟ ꓟꓲ ꓔꓳꓹ ꓜꓳꓽˍ ꓐꓹ ꓐ ꓪꓴ-ꓢ ꓳ꓿ ꓖꓳ ꓡꓱ ꓠꓴ ꓠꓲꓹ ꓡꓶꓽ ꓔꓯ ꓛꓳ ꓐ ꓡ ꓠꓹ ꓟ ꓮꓽ ꓚꓵ ꓡꓱꓸꓼ ꓠꓴ ꓡꓰ ꓬꓰ ꓙ ꓡꓯ꓿ ꓥꓪ ꓠꓴ ꓓꓴꓽ ꓙꓽ ꓗꓷˍ ꓟ ꓠꓴ ꓠꓲꓹ ꓡꓶꓽ ꓮ ꓡꓲ ꓥ ꓟ ꓐꓰ ꓮ ꓡꓲ ꓛꓳ ꓠꓯꓹ ꓟ ꓔꓯ ꓥꓪ ꓠꓴ ꓢꓷꓸ ꓡꓰˍ ꓕꓯ ꓮꓽ ꓙꓵ ꓟ ꓗꓪ ꓥꓪ ꓠꓴ ꓛꓳ ꓐ ꓡ ꓠꓹ ꓟ ꓕꓲ ꓣꓳ ꓡꓰ ꓕꓲ ꓣꓳ ꓔꓯ ꓶꓼ ꓥꓳꓽ ꓓꓽ ꓟ ꓙꓱꓽ ꓖꓶ ꓡꓯ꓿ ꓠꓴ ꓡꓰ ꓬꓲꓼ ꓙ ꓔ ꓙ ꓡꓯ ꓐꓰ ꓕꓱ ꓕꓲ ꓙꓲ ꓗꓪ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓬꓰ-ꓢꓴ ꓙꓲ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓼ꓿